ꓮꓽ ꓙꓵ ꓢꓴ ꓧꓪ ꓧꓪ꓿ ꓮ ꓠꓯ ꓠꓲꓹ ꓟꓲ ꓖꓶ ꓮ ꓘꓶ ꓗꓹ ꓛꓲ ꓫꓵ ꓞꓹ ꓟꓽ ꓥ ꓜꓳ꓾ ꓚꓬ ꓟꓽ ꓥ ꓜꓳ꓾ ꓜꓳ ꓠꓹ ꓔꓳ ꓕꓲ ꓟꓳꓻ ꓟ ꓔꓯ ꓡꓰ ꓪꓴ-ꓢ ꓠꓲ ꓣꓳ ꓐꓱ ꓙꓽ ꓖꓶ ꓔ ꓐꓳ ꓡꓰ ꓟꓳ꓿ ꓮ ꓘꓶ ꓫꓸ ꓟꓳ ꓥ ꓪꓴ-ꓢ ꓔꓯ꓿ ꓮ ꓠꓯ ꓕꓲ ꓕꓲ ꓝꓲ ꓟ ꓡꓯꓼ ꓒꓯꓹ ꓝꓸ ꓑꓮꓲ ꓔꓯ ꓟꓳꓸ ꓖꓶ ꓮꓽ ꓘꓶꓸ ꓓꓵꓽ ꓙ ꓠꓬꓲ ꓫꓵꓽ ꓕꓲ ꓝꓲꓸ ꓗꓷ ꓡꓰ ꓥꓪ ꓠꓴꓽ ꓕꓲ ꓦꓲ ꓐꓱ ꓶ꓿ ꓮꓸ ꓫꓵ ꓗꓪ ꓥ ꓥ ꓜꓽ ꓮꓸ ꓒꓴ ꓟ ꓮꓽ ꓔ ꓥ ꓬꓲ ꓖꓶ ꓮ ꓟꓶ ꓕꓲ ꓠꓽ ꓟ ꓗꓪ ꓡꓯꓼ ꓒꓯꓹ ꓝꓸ ꓓꓴ ꓕꓲ ꓡꓰ ꓬꓲ ꓠꓬꓲ ꓟ ꓗꓪ ꓮꓽ ꓘꓶꓸ ꓙꓽ ꓖꓶ ꓔꓬ ꓟ ꓝꓲꓸ ꓗꓪ ꓗꓷ ꓡꓰꓳ꓿ ꓮ ꓠꓬꓲ ꓕꓲ ꓟ ꓔꓯ ꓙꓽ ꓟꓶ ꓠꓬꓲ ꓐꓯ ꓡꓯꓼ ꓒꓯꓹ ꓝꓸ ꓑꓮꓲ ꓐꓯ ꓕꓯ ꓠꓬ ꓣꓳ ꓐꓱ ꓶ ꓡꓰ ꓡꓯꓼ ꓒꓯꓹ ꓝꓸ ꓑꓮꓲ ꓐꓯ ꓕꓯ ꓠꓬ ꓣꓳ ꓡꓯꓸ ꓫꓵꓽ ꓖꓳ ꓡꓳꓸ ꓓꓴ ꓕꓲ ꓟ ꓙꓳ꓿ ꓣꓳ ꓖꓶ ꓡꓯꓼ ꓒꓯꓹ ꓝꓸ ꓑꓮꓲ ꓕꓲ ꓟ ꓔꓯ ꓥꓳ ꓡꓳꓸ ꓔꓬ ꓟꓽ ꓥ ꓡ꓿ ꓣꓳ ꓠꓬ ꓢꓲ ꓒꓽ ꓬꓰ-ꓢꓴ ꓬꓲ ꓛꓵꓽ ꓟ ꓡꓯꓸ ꓟ ꓟꓽ ꓥ꓿ ꓥꓳ ꓡꓰ ꓢ ꓖꓶ ꓠꓬꓲ ꓬꓲꓼ ꓡ ꓢꓲ ꓣꓳ ꓔꓯ ꓧꓳꓽ ꓔꓯꓹ ꓓꓴ ꓬꓲ ꓞꓲ ꓛꓲ ꓡ ꓓꓴ ꓣꓳ ꓖꓳ ꓟ ꓔꓯ ꓩꓴ ꓠꓬꓹ ꓚꓬꓴ ꓫꓵꓽ ꓥꓳ꓾ ꓣꓳ ꓥꓳ ꓡꓳꓸ ꓓꓴ ꓖꓳ ꓟ ꓥꓳ ꓐꓯ ꓓꓴ ꓟꓽ ꓟꓳ꓿ ꓖꓳ ꓟ ꓔꓯ ꓣꓳ ꓖꓳ ꓡꓰ ꓓꓵꓽ ꓙꓽ ꓔ ꓡꓯ꓿ In many ways, this past few weeks have been pretty busy for us. Just a real quick introduction in English here. We've been preparing, doing a lot of preparations for a wedding, my son's wedding. And it's coming up this coming Saturday. And so, in thinking of that, a lot has been happening in regard to weddings. So, what wedding do we have to look forward to? What wedding are we looking forward to? We are the bride of Christ. We are waiting for a wonderful, the most fantastic wedding the world has ever seen. This is our hope. This is what we're looking forward to. And I'd like to just use the wedding as an example of some of the hope that we have in our Lord Jesus Christ. ꓖꓳ ꓡꓱ ꓠꓬꓲ ꓣꓳ ꓥꓳ ꓡꓳꓸ ꓓꓴ ꓮꓽ ꓟ ꓠꓯꓸꓼ ꓗꓪ ꓥ ꓐꓷˍ ꓐꓯ ꓓꓴ ꓟ ꓣꓳ ꓥꓳ ꓡꓳꓸ ꓓꓴ ꓮ ꓡꓲ ꓗꓪ ꓥ꓾ ꓣꓳ ꓮꓸ ꓫꓵ ꓔꓯ ꓩꓴ ꓠꓬꓹ ꓔꓬ ꓥ ꓐꓯ ꓓꓴ ꓟ ꓢꓲ ꓒꓽ ꓬꓰ-ꓢꓴ ꓔꓯ ꓩꓴ ꓠꓬꓹ ꓔꓬ ꓥ ꓐꓯ ꓟ ꓔꓯ ꓣꓳ ꓮ ꓔꓯ ꓢꓳ ꓙ ꓡꓯꓽ ꓘꓳ ꓠꓹ ꓟ ꓪꓽ ꓕꓲ ꓧꓶꓸ ꓕꓲ ꓩꓴ ꓢꓲ ꓡꓯ ꓥ꓿ ꓙꓽ ꓜꓲꓼ ꓠꓲꓹ ꓢꓷꓸ ꓠꓲ ꓐꓱ꓿ ꓮꓸ ꓫꓵˍ ꓟꓲ ꓐ ꓡ ꓟ ꓥꓪ ꓠꓴꓽ ꓢꓲ ꓒꓽ ꓥꓪ ꓠꓴꓽ ꓪꓴ-ꓢ ꓳ꓾ ꓠꓴ ꓔꓯ ꓫꓸ ꓟꓳ꓿ ꓠꓬꓲ ꓟꓲ ꓥ ꓟꓲ ꓠꓴ ꓐꓯ ꓘꓶꓽ ꓗꓪ ꓐꓰ ꓥꓪ ꓠꓴꓽ ꓖꓽ ꓑꓳꓸ ꓪꓳꓼ ꓑꓳꓸ ꓕꓱ ꓡꓰ ꓓꓴꓽ ꓙꓽ ꓢꓲ ꓠꓬꓲ ꓠꓴ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓕꓱ ꓡꓱ ꓙꓽ ꓖꓶ ꓔ ꓟ ꓠꓯꓸꓼ ꓗꓪ ꓥꓪ ꓠꓴꓽ ꓔꓯ ꓠꓴ ꓫꓱꓸ ꓤ ꓙ ꓡꓯ꓾ ꓠꓴ ꓙꓽ ꓜꓲꓼ ꓠꓲꓹ ꓢꓷꓸ ꓠꓲꓹ ꓧꓳꓽ ꓖꓶ ꓡꓯ꓾ ꓠꓴ ꓡꓰ ꓥꓪ ꓠꓴꓽ ꓔꓯ ꓢꓷꓸ ꓝꓲ ꓠꓲꓹ ꓫꓵˍ ꓟ ꓟꓸ ꓖꓶ ꓠꓲꓹ ꓫꓵˍ ꓟ ꓮꓽ ꓙꓵ ꓥꓪ ꓠꓴꓽ ꓘꓳ ꓣꓴ ꓟꓶ ꓠꓹ ꓟ ꓥꓪ ꓠꓴꓽ ꓔꓯ ꓬꓰ ꓙ ꓡꓯ꓿ ꓟꓲ ꓓꓰꓽ ꓟ ꓕꓲ ꓟꓬ ꓫꓵ ꓬꓰ-ꓢꓴ ꓙꓲ-ꓢꓴ ꓗꓪ ꓟꓲ ꓗꓪ ꓐꓰ ꓐꓬ ꓥꓳ꓿ ꓬꓲ ꓡ ꓝꓲ ꓔꓱ ꓗꓪ ꓠꓬꓲꓽ ꓗꓴ ꓚ ꓕꓲ ꓟ ꓠꓳꓸ ꓩꓴ ꓡ ꓤ ꓠꓲ ꓮꓸ ꓫꓵ ꓕꓲ ꓟ ꓥ ꓐꓯ ꓔ ꓪꓽ ꓘꓴꓽˍ ꓟ ꓗꓪ ꓕꓱ ꓡꓱ ꓕꓲ ꓘꓶꓽ ꓠ ꓠꓬꓲ ꓓꓴ ꓙꓳ ꓫꓵꓽ꓿ ꓪꓴ-ꓢ ꓔꓯ ꓪꓽ ꓘꓴꓽˍ ꓔꓯ ꓣꓳ ꓮꓸ ꓫꓵ ꓐꓶꓹ ꓟꓶ ꓓꓴ ꓙꓳˍ꓿ When we pray, what do we gain through prayer? This is a little in-between insert here. ꓪꓴ-ꓢ ꓔꓯ ꓪꓽ ꓘꓴꓽˍ ꓔꓯ ꓣꓳ ꓮꓸ ꓫꓵ ꓐꓶꓹ ꓟꓶ ꓓꓴ ꓙꓳˍ꓿ ꓪꓴꓸ ꓡꓰ ꓗꓷ ꓔꓯ ꓢꓲ ꓐꓶꓹ ꓟꓶˍ ꓟ ꓔꓯ ꓕꓽ ꓐꓯ ꓢꓲ ꓒꓲꓼ ꓡꓰˍ ꓟ ꓪꓽ ꓟꓽ ꓘꓴ ꓪꓰ ꓮꓸ ꓫꓵ ꓒꓲꓼ ꓬꓰˍ ꓐꓯ ꓠꓴ ꓔꓯ ꓧꓶꓸ ꓕꓯ ꓠꓽ ꓢꓲ ꓡꓯ꓿ Let's not look so much at what we gain, but what we might lose if we don't pray. ꓒꓲꓼ ꓡꓰ ꓠꓹ ꓠꓴ ꓟ ꓪꓽ ꓟꓽ ꓘꓴ ꓘꓴ ꓕꓲ ꓙꓰˍ ꓟ ꓗꓪ ꓣꓳ ꓑꓮꓲ ꓒꓲꓼ ꓓꓴ ꓒꓲꓼ ꓡꓰ ꓓꓴ ꓥ ꓮ ꓣꓳ ꓐꓯ ꓢꓲ ꓙꓽ ꓖꓳ ꓓꓴ ꓮ ꓠꓬ ꓫꓵꓽ ꓙꓳ ꓡ ꓠꓹ ꓐꓯ ꓢꓲ ꓮ ꓔꓲꓸ ꓤ ꓕꓲ ꓠꓬꓲ ꓘꓶꓽ ꓤ ꓡꓳꓸ ꓠꓬꓲ ꓡꓯ꓿ ꓕꓲ ꓥꓪ ꓐꓯ ꓠꓬ ꓥꓪ ꓘꓶꓽ ꓘꓹ ꓖꓴ ꓕꓴ ꓟ ꓒꓲꓼ ꓡꓰˍ ꓥꓳ꓿ ꓥꓪ ꓘꓶꓽ ꓘꓹ ꓖꓴ ꓕꓴ ꓟ ꓒꓲꓼ ꓡꓰˍ ꓥꓳ꓿ ꓟꓶꓽ ꓡꓰˍ ꓥꓳ꓿ ꓟꓽ ꓙꓳ ꓗꓷ ꓡꓰˍ ꓥꓳ꓿ ꓮ ꓡꓲ ꓐꓯ ꓠꓬ ꓥꓪ ꓘꓶꓽ ꓘꓹ ꓖꓴ ꓠꓬ ꓥꓪ ꓠꓯꓸꓼ ꓗꓪ ꓟꓽ ꓥ꓾ ꓥꓪ ꓢꓲ ꓒꓽ ꓠꓯꓸꓼ ꓗꓪ ꓥꓳ ꓐꓯ ꓓꓴ ꓟ ꓥ꓿ ꓪꓴꓸ ꓠꓬꓲ ꓪꓽ ꓘꓴˍ ꓔꓯ ꓒꓲꓼ ꓡꓰ ꓠꓳꓸ ꓫꓵꓽ ꓕꓲ ꓟ ꓕꓲ ꓟ ꓙꓳˍ ꓐꓷ ꓕꓲ ꓒꓲꓼ ꓡꓰ ꓝꓲ ꓖꓴ ꓟ ꓠꓬ ꓙꓽ ꓖꓳ ꓓꓴ ꓕꓽ ꓬꓯꓼ꓿ ꓠꓬꓲ ꓘꓶꓽ ꓕꓲ ꓘꓶꓽ ꓥꓪ ꓜꓲꓽ ꓪꓴꓽ ꓖꓴ ꓙꓳˍ ꓟ ꓙꓰ ꓒꓲꓼ ꓡꓰˍ ꓥꓳ꓿ ꓥꓪ ꓜꓲꓽ ꓪꓴꓽ ꓖꓴ ꓥ ꓠꓽ ꓮꓸ ꓫꓵ ꓡꓰ ꓟꓽ ꓥ ꓟ ꓗꓪ ꓮꓸ ꓫꓵ ꓔꓯ ꓜꓲꓽ ꓪꓴꓽ ꓗꓹ ꓠꓬ ꓥ꓿ ꓮꓸ ꓜꓲ ꓒꓲꓼ ꓝꓲ ꓠꓯ ꓐꓯ ꓓꓳ ꓖꓶ ꓙꓳˍ ꓙꓳˍ ꓥꓳ꓿ ꓒꓲꓼ ꓡꓰ ꓝꓲ ꓪꓽ ꓟꓽ ꓘꓴ ꓘꓴ ꓠꓬꓲ ꓕꓽ ꓠꓲꓸ ꓐꓯ ꓕꓲ ꓫꓵꓽ ꓡꓯꓸ ꓫꓵꓽ ꓒꓲꓼ ꓠꓸ ꓢꓶꓽ ꓐꓯ ꓕꓽ ꓟꓲ ꓠꓯ ꓒꓵꓽ ꓶ ꓔꓯ ꓟꓳꓸ ꓠꓲꓹ ꓦꓯꓸ ꓟ ꓧꓶ ꓒꓲꓼ ꓡꓰˍ ꓥꓳ꓿ ꓥꓪ ꓥꓳ ꓡꓳꓸ ꓓꓴ ꓕꓱ ꓗꓪ ꓟꓽ ꓥ ꓐꓷ ꓐꓯˍ ꓟ ꓥꓪ ꓙꓽ ꓜꓲꓼ ꓡꓰ ꓕꓲ ꓠꓬꓲ ꓟ ꓠꓬ ꓕꓱ ꓗꓪ ꓟ ꓒꓲꓼ ꓡꓰ ꓖꓶ ꓠꓬꓲ ꓗꓪ ꓟꓶ ꓕꓽ ꓓꓻ ꓡꓯ ꓗꓷ ꓣꓳ ꓟꓴꓽ ꓗꓪ ꓡꓯꓼ ꓫꓴ ꓔꓯ ꓢꓲ ꓧꓪ ꓕꓲ ꓣꓳ ꓫꓵꓽ ꓥꓳ ꓐꓯ ꓓꓴ ꓟ ꓟꓳ꓿ ꓪꓴꓸ ꓡꓰ ꓐꓶꓹ ꓟꓶˍ ꓟ ꓔꓯ ꓢꓲ ꓧꓪ ꓪꓽ ꓡꓰ ꓝꓲ ꓒꓲꓼ ꓡꓰ ꓟ ꓒꓲꓼ ꓬꓲ ꓝꓲ ꓣꓳ ꓜꓲ ꓟꓽ ꓜꓲ ꓟ ꓡꓰ ꓒꓲꓼ ꓡꓰ ꓝꓲ ꓡꓰ ꓘꓶꓻ ꓕꓲ ꓘꓶ ꓥꓪ ꓙꓽ ꓫꓸ ꓓꓴ ꓐꓰ ꓞꓲ ꓓꓴ ꓙꓳꓽ ꓓꓴ ꓕꓱ ꓡꓱ ꓫꓬꓼ ꓙꓵꓽ ꓔꓯ ꓒꓲꓼ ꓡꓰ ꓝꓲ ꓒꓲꓼ ꓡꓰ ꓓꓴ ꓗꓷ ꓡꓰ ꓥꓳ꓿ ꓮꓸ ꓫꓵ ꓓꓴ ꓥ ꓐꓯ ꓥꓪ ꓥꓳ ꓡꓳꓸ ꓓꓴ ꓥꓪ ꓙꓽ ꓫꓸ ꓓꓴ ꓕꓱ ꓟꓬ ꓟ ꓠꓽ ꓥꓪ ꓚꓲ ꓚꓲ ꓛꓬ ꓢꓯꓼ ꓪꓽ ꓗꓪ ꓐꓰ ꓥꓳ ꓡꓳꓸ ꓢꓲ ꓬꓰ ꓔꓬ ꓫꓵꓽ ꓢꓯꓼ ꓕꓵꓼ ꓔꓬ ꓫꓵꓽ ꓥ ꓟ ꓑꓶꓸ ꓓꓴ ꓕꓱ ꓟ ꓥꓪ ꓬꓲ ꓙꓲꓽ ꓙꓳ ꓫꓵꓽ ꓖꓶ ꓟꓽ ꓥ꓿ ꓒꓲꓼ ꓡꓰ ꓝꓲ ꓮꓸ ꓜꓲ ꓒꓲꓼ ꓡꓰ ꓝꓲ ꓥꓪ ꓙꓽ ꓫꓸ ꓓꓴ ꓕꓱ ꓟ ꓕꓳ ꓢꓲ ꓛꓬ ꓕꓳ ꓶ ꓐꓯ ꓡꓯ ꓥ꓿ ꓙꓽ ꓫꓸ ꓕꓽ ꓙꓽ ꓫꓸ ꓐꓯ ꓡꓯ ꓥ꓿ ꓢꓲ ꓒꓽ ꓔꓯ ꓪꓽ ꓪꓴꓽ ꓘꓳ ꓬꓲ ꓔꓯ ꓠꓲꓹ ꓟ ꓪꓴꓽ ꓪ ꓡꓰ ꓠꓬꓲ ꓣꓳ ꓪꓽ ꓟꓽ ꓘꓴ ꓘꓴ ꓔꓬ ꓥꓳ ꓐꓯ ꓠꓬꓲ ꓐꓶꓹ ꓟꓶ ꓟ ꓕꓯꓽ ꓢꓲ ꓒꓲꓼ ꓡꓰ ꓟ ꓐꓯ ꓡꓯ ꓐꓯ ꓧꓳ ꓦ ꓥꓳ ꓡꓰ ꓥ꓿ ꓥꓪ ꓙꓽ ꓫꓸ ꓓꓴ ꓐꓰ ꓞꓲ ꓓꓴ ꓒꓲꓼ ꓡꓰ ꓥꓳ ꓐꓯ ꓟ ꓮ ꓕꓯ ꓥꓪ ꓘꓶꓽ ꓕꓲ ꓘꓶꓽ ꓟ ꓥꓪ ꓠꓲꓹ ꓟ ꓦꓶ ꓓꓴ ꓮꓽ ꓙꓵ ꓒꓲꓼ ꓡꓰ ꓠꓹ ꓥꓳ꓾ ꓒꓲꓼ ꓡꓰ ꓥꓳ꓿ ꓪꓽ ꓘꓴꓽ ꓕꓯ ꓒꓲꓼ ꓡꓰ ꓠꓹ ꓟ ꓕꓲ ꓡꓰ ꓫꓵꓽ ꓙꓳ ꓠꓹ ꓥ ꓐꓱ ꓫꓵꓽ ꓐꓶꓹ ꓟꓶ ꓟ ꓡꓰ ꓟꓽ ꓐꓯ ꓠꓬꓲ ꓢꓲ ꓪ ꓥ꓿ ꓒꓲꓼ ꓡꓰ ꓝꓲ ꓕꓲ ꓟ ꓥꓪ ꓠꓲꓹ ꓟ ꓦꓶ ꓓꓴ ꓕꓲ ꓟ ꓞꓳ ꓤ ꓔꓯ ꓮꓸ ꓫꓵ ꓓꓴ ꓦꓶ ꓠꓬꓲ ꓮꓸ ꓫꓵ ꓕꓲ ꓫꓵ ꓠꓴ ꓠꓲ ꓮ ꓡꓲ ꓥ ꓡꓶꓸ ꓡꓰ ꓡꓶꓸ ꓟ ꓠꓳ ꓫꓵꓽ ꓔꓯ ꓮꓸ ꓫꓵ ꓓꓴ ꓦꓶ ꓠꓬꓲ ꓥ꓿ ꓠꓴ ꓢꓲ ꓠꓲꓹ ꓟ ꓫꓸ ꓓꓴ ꓡꓰ꓾ ꓠꓴ ꓢꓲ ꓒꓲꓼ ꓡꓰ ꓓꓴ ꓡꓰ꓾ ꓠꓴ ꓢꓲ ꓪꓴꓽ ꓧꓶ ꓓꓴ ꓡꓰ ꓗꓷ ꓡꓰ ꓥꓳ꓿ ꓮꓸ ꓜꓲ ꓣꓳ ꓦꓶ ꓓꓴ ꓕꓲ ꓟ ꓮꓽ ꓙꓵ ꓒꓲꓼ ꓡꓰ ꓢꓲ ꓪꓴꓽ ꓩꓴ ꓗꓷ ꓥꓪ ꓧꓪꓽ ꓗꓳ ꓓꓱ ꓠꓲꓹ ꓦꓯꓸ ꓟ ꓖꓶ ꓒꓲꓼ ꓡꓰ ꓥꓳ ꓔꓯ ꓣꓳ ꓪꓽ ꓘꓴ ꓔꓯ ꓠꓬ ꓣꓳ ꓧꓪꓽ ꓗꓳ ꓓꓱ ꓠꓲꓹ ꓦꓯꓸ ꓓꓴ ꓕꓲ ꓬꓲ ꓫꓵꓽ ꓙꓲꓽ ꓗꓪ ꓮꓸ ꓫꓵ ꓔꓴ ꓟ ꓢꓴ ꓕꓲ ꓫꓵꓽ ꓙꓳ ꓥ ꓟꓽ ꓙꓳ ꓐꓯ ꓢꓲ ꓗꓪ ꓣꓳ ꓠꓲꓹ ꓦꓯꓸ ꓓꓴ ꓬꓲ ꓫꓵꓽ ꓙꓲꓽ ꓟ ꓜꓽ ꓓꓴ ꓖꓪꓽ ꓓꓴ ꓙꓳ ꓠꓬ ꓠꓲꓹ ꓗꓪ ꓛꓲ ꓛꓲ ꓡꓳ ꓐꓯ ꓡꓯ ꓗꓷ ꓣꓳ ꓜꓲꓼ ꓙ ꓠꓬ ꓓꓰꓽ ꓡꓯ ꓐꓯ ꓡꓯ ꓗꓷ ꓓꓰꓽ ꓢꓴ ꓠꓬ ꓓꓰꓽ ꓟꓶ ꓥꓳ ꓐꓯ ꓡꓯ ꓪ ꓐꓯ ꓒꓲꓼ ꓡꓰ ꓟ ꓮꓸ ꓜꓲ ꓒꓲꓼ ꓡꓰ ꓢꓲ ꓔꓯ ꓧꓪꓽ ꓗꓳ ꓓꓱ ꓠꓲꓹ ꓦꓯꓸ ꓚꓱꓹ ꓕꓲ ꓫꓵꓽ ꓔꓯ ꓠꓬ ꓒꓲꓼ ꓡꓰ ꓢꓲ ꓕꓽ ꓠꓲꓹ ꓦꓯꓸ ꓔꓬ ꓫꓵꓻ ꓘꓶꓻ ꓕꓲ ꓘꓶꓻ ꓤ ꓥ꓿ ꓥꓪ ꓗꓶꓸ ꓗꓪ ꓫꓵꓻ ꓡꓰ ꓟ ꓥ꓾ ꓥꓪ ꓗꓶꓸ ꓚꓳ ꓡꓰ ꓟ ꓮ ꓕꓽ ꓗꓶꓸ ꓛꓲ ꓟ ꓕꓱ ꓟ ꓗꓷ ꓒꓲꓼ ꓬꓲ ꓝꓲ ꓕꓽ ꓗꓶꓸ ꓔꓬ꓿ ꓠꓴ ꓗꓶꓸ ꓟ ꓗꓪ ꓙ ꓫꓵꓽ ꓕꓲ ꓫꓵꓽ ꓐꓶꓹ ꓟꓶ ꓓꓴ ꓟꓽ ꓙꓳ꓿ ꓒꓲꓼ ꓡꓰ ꓓꓳ ꓡꓰ ꓥꓳ꓿ ꓐꓯ ꓒꓲꓼ ꓞꓹ ꓮꓸ ꓜꓲ ꓒꓲꓼ ꓞꓹ ꓗꓶꓸ ꓥꓳ ꓟ ꓕꓽ ꓓꓵꓽ ꓠꓬꓲ ꓡꓯ ꓐꓱ ꓫꓵꓽ ꓥ꓿ ꓮ ꓠꓬꓲ ꓪꓴ-ꓢ ꓔꓯ ꓪꓽ ꓘꓴ ꓕꓯ ꓣꓳ ꓫꓵꓽ ꓐꓶꓹ ꓟꓶ ꓓꓴ ꓙꓳ ꓐꓯ ꓠ ꓠꓬꓲ ꓟ ꓗꓪ ꓒꓲꓼ ꓡꓰ ꓟ ꓔꓯ ꓢꓲ ꓠꓬꓲ ꓠꓹ ꓢꓲ ꓡꓯ ꓐꓯ ꓢꓲ ꓔꓴ ꓗꓪ ꓛꓬ ꓕꓲ ꓔꓶ ꓠꓽ ꓦ ꓢꓲ ꓠꓲ ꓥ꓿ ꓮ ꓠꓬꓲ ꓪꓽ ꓘꓴ ꓟ ꓗꓪ ꓕꓽ ꓠꓽ ꓗꓷ ꓡꓯ꓿ ꓕꓲ ꓟ ꓕꓲ ꓘꓶꓽ ꓤ ꓥ ꓠꓬꓲ ꓗꓴ ꓚ ꓕꓲ ꓡꓰ ꓠꓬꓲ ꓩꓴ ꓡ ꓥꓳ꓿ ꓮ ꓡꓲ ꓐꓯ ꓠꓬꓲ ꓟꓲ ꓣꓳ ꓟꓸ ꓟꓲ ꓢꓳ ꓙ ꓡꓯꓽ ꓘꓳ ꓠꓲꓹ ꓫꓵ ꓟ ꓠꓬ ꓮꓸ ꓫꓵ ꓕꓲ ꓟ ꓥ ꓐꓯ ꓕꓯ ꓣꓳ ꓢꓲ ꓒꓽ ꓥ ꓠꓴ ꓢꓲ ꓒꓽ ꓡ ꓟ ꓦꓬꓼ ꓠꓬꓲ ꓐꓱ ꓶ ꓠꓴ ꓙꓽ ꓖꓶ ꓔ ꓠꓯꓹ ꓡꓳ ꓐꓯ ꓟ ꓙꓽ ꓖꓶ ꓔ ꓡ ꓐꓯ ꓟ ꓥꓳ ꓥ꓿ ꓢꓲ ꓒꓽ ꓬꓰ-ꓢꓴ ꓡ ꓟ ꓔꓯ ꓠꓴ ꓥꓳ ꓡꓳꓸ ꓔꓬ ꓥꓪ꓿ ꓠꓴ ꓥꓳ ꓡꓳꓸ ꓓꓴ ꓠꓬ ꓬꓲ ꓠꓯꓸꓼ ꓗꓪ ꓥ ꓡ꓿ ꓠꓴ ꓠꓬ ꓮꓽ ꓟ ꓥꓳ ꓫꓵꓽ ꓠꓴ ꓢꓷꓸ ꓔꓬ ꓡ꓿ ꓮ ꓡꓲ ꓫꓵꓽ ꓡ ꓞꓳ ꓒꓬꓱꓼ ꓡ ꓗꓷ ꓪ ꓐꓯ ꓟ ꓠꓴ ꓢꓷꓸ ꓡꓰ ꓪꓯꓼ꓿ ꓣꓳ ꓢꓲ ꓒꓽ ꓬꓰ-ꓢꓴ ꓔꓯ ꓙꓵꓻ ꓗꓷ ꓢꓲ ꓣꓳ ꓢꓯꓼ ꓟꓬ ꓡꓰ ꓒꓲꓼ ꓬꓰ ꓖꓴ ꓟ ꓗꓪ ꓢꓯꓼ ꓟꓬ ꓡꓰ ꓟꓶ ꓟꓽ ꓠꓸ ꓟ ꓗꓪ ꓚꓬꓴ ꓠꓲ ꓚꓬꓴ ꓙ ꓡ ꓢꓲ ꓠꓲ ꓚꓬꓴ ꓙ ꓢꓴ ꓢꓲ ꓒꓽ ꓬꓰ-ꓢꓴ ꓣꓳ ꓐꓱ ꓶ ꓡ ꓗꓷ ꓟ ꓔꓯ ꓣꓳ ꓙꓵꓻ ꓗꓷ ꓕꓯ ꓠꓬ ꓣꓳ ꓢꓯꓼ ꓟꓬ ꓝꓸ ꓟꓶ ꓢꓴ ꓒꓬꓱꓼ ꓡ ꓗꓷ ꓥ꓿ ꓖꓳ ꓡꓱ ꓐꓯ ꓕꓱ ꓗꓪ ꓢꓲ ꓒꓽ ꓬꓰ-ꓢꓴ ꓡ ꓟ ꓔꓯ ꓣꓳ ꓥꓳ ꓡꓳꓸ ꓔꓬ ꓥꓳ ꓕꓱ꓿ ꓮ ꓠꓬꓲ ꓕꓱ ꓗꓪ ꓡꓴꓽ ꓘꓹ ꓕꓳ ꓶ ꓗꓪ ꓣꓳ ꓠꓬꓲ ꓠꓹ ꓠꓬꓲ ꓥꓳ ꓐꓯ 12 ꓕꓱ 35 ꓝꓲꓸ ꓐꓰ 40 ꓝꓲꓸ ꓗꓪ ꓛꓲ ꓟ ꓘꓴꓽ ꓗꓪ ꓟ ꓮꓽ ꓔꓲꓸ ꓤ ꓠꓬꓲ ꓠꓽ ꓠꓬꓲ ꓠꓲꓹ ꓫꓵˍ꓿ ꓡꓴꓽ ꓘꓹ ꓕꓳ ꓶ 12 ꓕꓱ 35 ꓝꓲꓸ ꓗꓪ ꓐꓰ 40 ꓝꓲꓸ ꓗꓪ ꓑ ꓛꓲ ꓟ ꓥ꓿ ꓠꓴ ꓢꓲ ꓒꓽ ꓬꓲꓼ ꓡ ꓟ ꓦꓬꓼ ꓠꓬꓲ ꓐꓱ ꓶ ꓙꓽ ꓖꓶ ꓔ ꓠꓯꓹ ꓡꓳ ꓐꓯˍ ꓟ ꓕꓱ ꓟ ꓘꓴꓽ ꓗꓪ ꓥꓪ꓿ 35 ꓝꓲꓸ ꓗꓪ ꓕꓱ ꓡꓱ ꓐꓯ꓾ ꓖꓳ ꓗꓸ ꓠꓯꓸ ꓬꓲ ꓡꓰ ꓠꓴ ꓪꓽ ꓠꓬ ꓙꓽ ꓧꓷꓹ ꓧꓶꓽ ꓔ ꓢꓲ ꓟꓬ ꓡꓴˍ ꓟꓲ ꓟꓬ ꓔ ꓕꓱ ꓡꓱ ꓐꓯ꓿ ꓪꓴꓸ ꓐꓯ ꓣꓳ ꓬꓲ ꓙꓲꓽ ꓙꓳ ꓫꓵꓽ ꓕꓲ ꓟ ꓥ ꓐꓳ ꓕꓲ ꓗꓪ ꓮ ꓡꓲ ꓐꓰ ꓙꓽ ꓖꓶ ꓔ ꓠꓯꓹ ꓡ ꓐꓯˍ ꓟ ꓔꓯ ꓗꓪ ꓬꓲ ꓪꓴꓸ ꓕꓲ ꓠꓬꓲꓽ ꓘꓶꓽ ꓤ ꓐꓯ ꓖꓶ ꓡꓳ꓿ ꓙꓽ ꓧꓷꓹ ꓧꓶꓽ ꓔ ꓢꓲ ꓐꓯ ꓕꓯ ꓠꓴ ꓬꓲ ꓔ ꓬꓲ ꓕꓯ ꓙꓽ ꓧꓷꓹ ꓟ ꓒꓶꓻ ꓩꓴ ꓗꓸ ꓥꓳ ꓡꓯ ꓗꓷ ꓪꓴꓽ ꓡꓯꓹ ꓡꓯꓹ ꓤ ꓕꓱ ꓡꓰ ꓬꓲ ꓔ ꓠ ꓠꓹ ꓐꓱ ꓥ ꓢꓲ ꓐꓯ ꓢꓲ ꓐꓯ꓿ ꓮ ꓡꓲ ꓐꓯ ꓙꓽ ꓧꓷꓹ ꓧꓶꓽ ꓔ ꓟ ꓠꓬ ꓙꓽ ꓖꓶ ꓔ ꓥ ꓐꓯˍ ꓟ ꓬꓲ ꓢꓷꓸ ꓡꓰ ꓓꓴ ꓕꓲ ꓫꓵꓽ ꓥꓳ꓿ ꓟꓽ ꓧꓶꓽ ꓔ ꓐꓯ ꓟ ꓦ ꓟꓶ ꓛꓲ ꓧꓳꓹ ꓡ ꓗꓪ ꓥ꓿ ꓙꓽ ꓖꓶ ꓔ ꓐꓯˍ ꓟ ꓬꓲ ꓟꓸ ꓟꓲ ꓥꓳ ꓥ ꓕꓲ ꓗꓪ ꓠꓬꓲ ꓫꓵꓽ ꓕꓲ ꓫꓵꓽ ꓠꓬ ꓦ ꓢ ꓘꓪ ꓕꓽ ꓗꓷ ꓡꓰ ꓟꓽ ꓢꓷ꓿ ꓮ ꓡꓲ ꓕꓲ ꓑ ꓗꓪ ꓮꓸ ꓫꓵ ꓕꓲ ꓟ ꓬꓰ ꓠ ꓗꓷ ꓡ ꓟꓽ ꓢꓷ꓿ ꓟꓬ ꓡꓳ ꓖꓶ ꓟꓬ ꓔ ꓐꓱ ꓫꓵꓽ ꓙꓽ ꓖꓶ ꓔ꓿ ꓮꓸ ꓔꓳꓸ ꓟ ꓓꓳꓼ ꓦ ꓙꓽ ꓖꓶ ꓐꓯ ꓫꓵ ꓕꓱ ꓡꓱ ꓠꓬꓲꓽ ꓘꓶꓽ ꓗꓪ ꓚꓳ ꓪꓴꓸ ꓔꓴ ꓡ ꓐꓷ꓿ ꓖꓳ ꓡꓱ ꓐꓯ 36 ꓝꓲꓸ ꓗꓪ ꓑꓰ ꓡ ꓕꓯ ꓠꓬ ꓮꓸ ꓫꓵ ꓐꓯ꓿ ꓖꓳ ꓡꓱ ꓢꓲ ꓠꓴ ꓪꓽ ꓠꓬ ꓤ ꓟꓶ ꓝꓴꓲ ꓑꓯꓽ ꓗꓪ ꓐꓰ ꓬꓲꓼ ꓡ ꓟ ꓢꓲ ꓒꓽ ꓔꓯ ꓡꓳꓸ ꓔꓬ ꓟ ꓚꓳ ꓑꓸ ꓡꓰ ꓐꓰ ꓡꓲ ꓐꓰ ꓐꓯ ꓕꓲ ꓘꓶꓽ ꓟ ꓠꓬ ꓣꓳ ꓔꓯ ꓚꓳ ꓑꓸ ꓟꓽ ꓐꓯ ꓔꓬ ꓐꓯ ꓔꓴ ꓗꓪ ꓥ꓿ ꓚꓳ ꓑꓸ ꓦꓴ ꓠꓬ ꓗꓴꓸ ꓔꓬ ꓟ ꓡꓲ ꓐꓰ ꓖꓳ ꓟ ꓫꓱ ꓫꓱ ꓡꓰ ꓐꓯ ꓫꓵ ꓥ꓿ ꓤ ꓟꓶ ꓝꓴꓲ ꓟ ꓑꓮꓲ ꓗꓪ ꓐꓰ ꓬꓲꓼ ꓡ ꓟ ꓢꓲ ꓒꓽ ꓔꓯ ꓡꓳꓸ ꓔꓬ ꓟ ꓡꓲ ꓐꓰ ꓣꓳ ꓡꓰ ꓮ ꓡꓲ ꓟ ꓔꓯ ꓡꓳꓸ ꓠꓬ ꓡꓯꓼ ꓒꓯꓹ ꓝꓸ ꓠꓹ ꓟ ꓗꓪ ꓙꓰ ꓓꓴ ꓫꓵꓽ ꓣꓳ ꓢꓲ ꓒꓽ ꓬꓰ-ꓢꓴ ꓔꓯ ꓡꓳꓸ ꓔꓬ ꓟ ꓥ꓿ ꓬꓲ ꓔꓯ ꓡꓳꓸ ꓔꓬ ꓟ ꓡꓰ ꓐꓰ ꓥ꓿ ꓬꓲ ꓡꓲꓽ ꓡ ꓢꓲ ꓗꓸ ꓘꓶꓻ ꓲ ꓡ ꓠꓬ ꓠꓴ ꓪꓽ ꓞꓼ ꓐꓰ ꓬꓲ ꓔꓯ ꓗꓸ ꓘꓶꓻ ꓒꓴ ꓖꓶ ꓪ ꓠꓹ ꓟ ꓙꓽ ꓖꓶ ꓔ ꓐꓯ ꓥꓳ꓿ ꓖꓳ ꓡꓱ ꓐꓯ ꓬꓲ ꓡ ꓟ ꓐꓱ ꓣꓳ ꓙꓽ ꓖꓶ ꓔ ꓥꓳ ꓪꓯ꓾ ꓙꓽ ꓧꓶꓹ ꓧꓶꓹ ꓦ ꓪꓯ꓾ ꓣꓳ ꓟꓬ ꓡꓳ ꓟ ꓟꓬ ꓔ ꓥꓳ ꓪꓯ꓿ ꓬꓲ ꓠꓹ ꓔꓳꓸ ꓫꓵꓽ ꓟꓲꓽ ꓗꓪ ꓖꓶ ꓔ ꓗꓪ ꓣꓳ ꓔꓯ ꓐꓯ ꓖꓶ ꓡꓳ ꓫꓵꓽ ꓥꓳ ꓥ꓿ ꓙꓽ ꓧꓶꓹ ꓧꓶꓹ ꓔ ꓐꓯ ꓕꓯ ꓠꓬ ꓮꓽ ꓔꓳ ꓔ ꓕꓱ ꓡꓱ ꓦꓴ ꓠꓬꓹ ꓕꓲ ꓖꓼ ꓟ ꓔꓯ ꓟꓽ ꓐꓯ ꓐꓷ ꓟ ꓥ꓿ ꓬꓲ ꓠꓹ ꓔꓳꓸ ꓫꓵꓽ ꓟꓲꓽ ꓟ ꓡꓯꓼ ꓫꓵ ꓬꓰ ꓙꓽ ꓖꓶ ꓔ꓾ ꓬꓲ ꓠꓹ ꓔ ꓟ ꓡꓯꓼ ꓫꓵ ꓬꓰ ꓠꓬꓲ ꓟꓳ ꓠꓬꓲ ꓟꓽ ꓟꓳ ꓔ ꓐꓯ ꓖꓶ ꓮꓸ ꓔꓳꓸ ꓟꓬ ꓢꓲ ꓖꓶ ꓡꓯꓼ ꓫꓵ ꓬꓰ ꓩꓽ ꓔ ꓐꓯ ꓓꓴ ꓕꓲ ꓘꓶꓽ ꓟ ꓥꓳ ꓥ ꓕꓲ ꓡꓳ ꓫꓵ ꓥꓳ ꓪ꓿ ꓮ ꓡꓲ ꓐꓯ ꓬꓲ ꓡ ꓟ ꓔꓯ ꓖꓳ ꓡꓱ ꓩꓴ ꓠꓬꓹ ꓬꓲ ꓡ ꓕꓯ ꓗꓹ ꓘꓶꓽ ꓒꓴ ꓖꓶ ꓪ ꓠꓽ ꓟ ꓙꓽ ꓖꓶ ꓔ ꓐꓯ꓿ ꓖꓳ ꓐꓯ ꓣꓱꓽ ꓠꓲꓹ ꓟ ꓕꓯ ꓟ ꓬꓲ ꓡ ꓟ ꓔꓯ ꓩꓴ ꓠꓬꓹ ꓔꓬ ꓥ꓿ ꓗꓹ ꓘꓶꓽ ꓒꓴ ꓖꓶ ꓠꓹ ꓟ ꓳ ꓬꓲ ꓡ ꓟ ꓖꓳ ꓐꓯ ꓢꓲ ꓖꓪ ꓟꓳꓻ ꓓꓳ ꓐꓴ ꓐꓴ ꓡꓳ ꓫꓵ ꓟꓳꓻ ꓔ ꓳ ꓕꓱ ꓡ ꓟ ꓐꓯ ꓠꓲꓹ ꓞ ꓗꓹ ꓘꓶꓽ ꓒꓴ ꓠꓹ ꓟ ꓐꓱ ꓙꓽ ꓖꓶ ꓔ ꓥꓳ ꓪꓯ꓿ ꓕꓱ ꓡꓱ ꓫꓵꓽ ꓔꓯ ꓐꓯ ꓫꓵꓽ ꓥ ꓐꓷˍ ꓥ꓿ ꓪ ꓕꓯ 37 ꓝꓲꓸ ꓗꓪ ꓠꓬꓲ ꓠꓹ ꓕꓯ ꓢꓲ ꓒꓽ ꓡ ꓕꓯ ꓧꓪꓸ ꓛꓲˍ ꓐꓰ ꓔꓬ ꓟ ꓚꓳ ꓑꓸ ꓐꓴ ꓠꓽ ꓶꓼ ꓙꓳ ꓫꓱꓹ ꓙꓳˍ ꓥꓳ ꓐꓯˍ ꓕꓯ ꓧꓪꓸ ꓛꓲˍ ꓐꓰ ꓔꓬ ꓟ ꓚꓳ ꓑꓸ ꓐꓴ ꓠꓽ ꓧꓪꓸ ꓛꓲ ꓔꓬ ꓙꓽ ꓖꓶ ꓔ ꓟ ꓥ ꓪꓯ ꓶꓼ ꓙꓳ ꓫꓱꓹ ꓙꓳ ꓡꓰ ꓥꓳ꓿ ꓮ ꓠꓯ ꓛꓲ ꓡ ꓟꓶ ꓕꓲ ꓗꓹ ꓘꓶꓽ ꓒꓴ ꓪꓴꓽ ꓠꓲꓹ ꓕꓱ ꓡꓰ ꓙꓽ ꓖꓶ ꓔ ꓖꓴ ꓐꓴ ꓟ ꓛꓬ ꓘꓶꓽ ꓞꓲ ꓡ ꓐꓴ ꓟ ꓬꓲ ꓖꓶ ꓙꓽ ꓖꓶ ꓔ ꓐꓴ ꓟ ꓐꓯ ꓶꓼ ꓙꓳ ꓫꓱꓹ ꓙꓳ ꓢꓴ ꓒꓬꓱꓼ ꓡ ꓥꓳ꓿ ꓣꓳ ꓢꓲ ꓒꓽ ꓮꓸ ꓓꓲꓽ ꓗꓹ ꓛꓲ ꓥꓳ ꓥ꓿ ꓠꓴ ꓪꓽ ꓔꓯ ꓥꓪ ꓔꓯ ꓔꓱꓹ ꓐꓯ ꓖꓶ ꓠꓬꓲ ꓬꓲ ꓠꓬ ꓚꓳ ꓑꓸ ꓔꓯ ꓜꓽ ꓜꓽ ꓠꓹ ꓟ ꓗꓳ ꓔ ꓢꓲ ꓬꓲ ꓚꓲ ꓛꓬ ꓠꓬ ꓙꓽ ꓧꓷꓹ ꓧꓷꓹ ꓢꓲ ꓠꓬꓲ ꓬꓲ ꓪꓽ ꓔꓯ ꓑꓶꓸ ꓖꓶ ꓜꓽ ꓡ ꓥꓳ ꓐꓯˍ ꓟ ꓬꓲ ꓛꓲ ꓡ ꓕꓯ ꓡꓯꓽ ꓘꓪ ꓬꓲ ꓠꓲ ꓢꓲ ꓣꓳ ꓔꓯ ꓗꓷ ꓕꓲ ꓧꓪ ꓑꓶꓸ ꓖꓶ ꓜꓽ ꓡ ꓔꓳ ꓬꓲ ꓫꓵꓽ ꓡꓲ ꓖꓶ ꓟꓳˍ꓿ ꓮ ꓟꓶ ꓣꓳ ꓡꓰ ꓢꓴ ꓥ ꓟꓲ ꓡꓯꓼ ꓒꓯꓹ ꓝꓸ ꓑꓯꓹ ꓗꓪ ꓡꓯꓼ ꓒꓯꓹ ꓝꓸ ꓓꓳ ꓡꓰ ꓕꓽ ꓪꓰ ꓤ ꓐꓴ ꓮꓽ ꓙꓵ ꓔꓯ ꓮ ꓡꓲ ꓟ ꓠꓲꓹ ꓢꓲ ꓑꓶꓸ ꓖꓶ ꓡ ꓚꓬꓹ ꓤ ꓑꓶꓸ ꓖꓶ ꓠꓲ ꓮꓸ ꓫꓵ ꓘꓶꓸ ꓠꓴ ꓤ ꓑꓶꓸ ꓖꓶ ꓠꓲ ꓬꓰ-ꓢꓴ ꓮ ꓡꓲ ꓟ ꓠꓬꓲ ꓫꓵꓸ ꓟ ꓥ꓿ ꓟꓯꓸ ꓡꓰ ꓒ ꓡꓰ ꓟꓯꓸ ꓡꓰ ꓟ ꓥꓳ ꓡꓯ ꓥ꓿ ꓳ ꓟ ꓔꓯ ꓗꓷ ꓙꓽ ꓟꓶ ꓛꓲ ꓡ ꓣꓳ ꓢꓲ ꓒ ꓬꓰ-ꓢꓴ ꓠꓲ ꓥ ꓟꓲ ꓣꓳ ꓔꓯ ꓖꓳ ꓡꓰ ꓑꓶꓸ ꓖꓶ ꓜꓽ ꓡ ꓔꓳ ꓬꓰ ꓪ ꓡꓰ ꓟꓳˍ ꓥ꓿ ꓬꓲ ꓠꓬ ꓮ ꓡꓲ ꓗꓷ ꓕꓲ ꓗꓪ ꓕꓲ ꓘꓶꓽ ꓤ ꓥ꓿ ꓕꓲ ꓘꓶꓽ ꓐꓯ ꓢꓲ ꓠꓲ ꓟꓳꓼ ꓡꓳ ꓢ ꓘꓪ ꓐꓯˍ ꓟ ꓕꓱ ꓟ ꓥ꓿ ꓮꓽ ꓟꓬꓹ ꓖ ꓗꓪ ꓐꓯ ꓔ ꓟ ꓠꓬ ꓢꓲ ꓒ ꓬꓰ-ꓢꓴ ꓬꓲꓼ ꓡ ꓟ ꓬꓲ ꓙꓵꓻ ꓬꓲ ꓦꓬꓼ ꓠꓬꓲ ꓣꓳ ꓟꓽ ꓢꓷꓸ ꓟꓽ ꓢꓷꓸ ꓠꓲ ꓙꓽ ꓖꓶ ꓔ ꓐꓯ ꓫꓵꓽ ꓙꓳˍ ꓡꓰ꓿ ꓠꓽ ꓕꓲ ꓘꓶꓽ ꓠꓽ ꓠꓬꓲ ꓕꓱ ꓟ ꓔꓯ ꓮꓸ ꓫꓵ ꓓꓵꓽ ꓙꓽ ꓟꓶ ꓓꓵꓽ ꓙꓽ ꓟꓬꓽ ꓢꓲ ꓙꓳˍ ꓢꓴ꓿ ꓮ ꓟꓶ ꓚꓬꓹ ꓠꓬꓲ ꓠꓯ ꓠꓬꓲꓸ ꓟꓲ ꓕꓲ ꓑꓹ ꓕꓲ ꓗꓪ ꓕꓯ ꓟꓵꓽ ꓗꓪ ꓮ ꓠꓬꓲ ꓙꓲ ꓙꓳ ꓪ꓿ ꓢꓴ ꓕꓲ ꓙꓵꓹ ꓑꓰ ꓡ ꓓꓴ ꓬꓳ ꓡꓰ ꓟꓯꓸ ꓗꓷ ꓟꓵꓽ ꓗꓪ ꓡꓰ ꓮ ꓠꓬꓲ ꓙꓲ ꓥ꓿ ꓧꓶꓽ ꓟꓵꓽ ꓗꓪ ꓡꓰ ꓮ ꓠꓬꓲ ꓙꓲ ꓥ꓿ ꓙ-ꓟ-ꓠꓲ ꓟꓵꓽ ꓗꓪ ꓡꓰ ꓮ ꓠꓬꓲ ꓙꓲ ꓥ ꓪꓽ ꓕꓲ ꓑꓹ꓿ ꓮꓸ ꓫꓵ ꓟꓵꓽ ꓗꓪ ꓖꓶ ꓠꓲ ꓬꓲ ꓙꓲ ꓟ ꓬꓲ ꓙꓲ ꓟꓲ ꓟꓽ ꓫꓱ ꓬꓲ ꓠꓬꓲ ꓟ ꓡꓰ ꓟꓽ ꓫꓱ꓿ ꓕꓱ ꓟ ꓑꓶꓸ ꓓꓴ ꓠꓲ ꓪꓴ-ꓢ ꓥ ꓟꓲ ꓕꓱ ꓟ ꓔꓯ ꓢꓷꓸ ꓔꓳ ꓫꓬꓹ ꓐꓴ ꓡꓯ ꓗꓹ ꓕꓱ ꓬꓲ ꓖꓶ ꓢꓷꓸ ꓔ ꓧꓪ ꓠꓲ ꓦꓬꓼ ꓠꓬꓲ ꓐꓰ ꓬꓲ ꓙꓵꓻ ꓣꓳ ꓐꓯ ꓟꓽ ꓠ ꓝꓰꓹ ꓟꓽ ꓠ꓿ ꓕꓱ ꓗꓪ ꓟ ꓞꓲ ꓙꓲ ꓔꓲ ꓟ ꓞꓲ ꓕꓲ ꓙꓵꓻ ꓛꓲ ꓡ ꓓꓴ ꓣꓳ ꓐꓯ ꓟ ꓗꓪ ꓗꓷ ꓡꓰ ꓡ ꓐꓯ ꓖꓶ ꓠꓲ ꓖꓪ ꓠꓽ ꓠꓲꓹ ꓐꓯ ꓕꓲ ꓙꓵꓻ ꓢꓲ ꓗꓷ ꓡꓰ ꓪꓳ꓿ ꓬꓲ ꓠꓬꓲ ꓟ ꓡꓰ ꓦ ꓗꓴ ꓕꓲ ꓒꓳꓹ ꓠꓽ ꓬꓲ ꓠꓬꓲ ꓟ ꓡꓰ ꓟꓽ ꓫꓱ ꓣꓳ ꓕꓲ ꓪꓴꓸ ꓡꓰ ꓠꓬꓲ ꓬꓲ ꓦꓬꓼ ꓠꓬꓲ ꓐꓰ ꓬꓲ ꓙꓵꓻ ꓠꓬ ꓐꓯ ꓟꓽ ꓠ ꓐꓯ ꓟ ꓕꓲ ꓫꓵꓽ ꓗꓪ ꓚꓬꓴ ꓥ ꓓꓳ ꓥꓳ ꓐꓯ ꓟ ꓕꓲ ꓘꓶꓻ ꓤ ꓙꓽ ꓟꓶ ꓓꓴ ꓕꓲ ꓚꓱꓹ ꓤ ꓟꓳ꓿ ꓪꓴꓸ ꓡꓰ ꓐꓯ ꓕꓲ ꓐꓱ ꓐꓱ ꓶ ꓠꓽ ꓢꓲ ꓒꓽ ꓬꓰ-ꓢꓴ ꓡ ꓕꓽ ꓢ ꓘꓪ ꓕꓽ ꓗꓷ ꓡꓰ ꓟꓽ ꓢꓷ꓾ ꓕꓲ ꓐꓱ ꓐꓱ ꓶ ꓠꓬ ꓟꓳꓼ ꓡꓳ ꓕꓽ ꓗꓷ ꓡꓰ ꓟꓽ ꓢꓷ꓿ ꓕꓲ ꓟ ꓗꓷ ꓪꓴꓸ ꓟ ꓓꓵꓽ ꓙ ꓧꓪꓸ ꓛꓲ ꓓꓴ ꓕꓲ ꓟ ꓙꓳ ꓥ꓿ ꓬꓲ ꓠꓬ ꓢ ꓘꓪ ꓔꓱꓹ ꓫꓵ ꓥ ꓠꓬ ꓠꓯꓼ ꓝꓲꓸ ꓗꓪ ꓡꓻ ꓟꓲ ꓕꓱ ꓡꓱ ꓧꓪꓸ ꓛꓲ ꓐꓰ ꓦꓴ ꓠꓬꓹ ꓔꓬ ꓟ ꓚꓳ ꓑꓸ ꓐꓴ ꓠꓽ ꓶꓼ ꓙꓳ ꓫꓱꓹ ꓙꓳ ꓥꓳ ꓕꓱ ꓡꓱ ꓐꓯ ꓥ꓿ ꓮ ꓠꓯ ꓮ ꓘꓶꓸ ꓗ ꓛꓳ ꓥꓳ ꓪꓴ-ꓢ ꓔꓯ ꓫꓸ ꓟꓳ꓿ You do not know the day or the hour when that Jesus will return. Well, you just think about it. Right now, It's almost 11 o'clock here. But in China, it's another hour, some other different hour. In America, it could be a different day, let alone the hours are different, you know. So no wonder the Bible says you can't know the day or the hour. For some, it may happen at night. For some, it may happen during the day. So the injunction here is be prepared at all times. ꓮ ꓕꓯˍ ꓟꓲ ꓙꓽ ꓖꓶ ꓔ ꓐꓯˍ ꓟ ꓕꓱ ꓟ ꓑꓶꓸ ꓓꓴ ꓠꓬꓲ ꓥꓪ ꓮ ꓡꓲ ꓕꓲ ꓑꓹ ꓗꓪ ꓔꓴ ꓗꓪ ꓠꓽ ꓟꓳꓼ ꓡꓳ ꓡ ꓖꓪ ꓠꓽ ꓢ ꓘꓪ ꓗꓷ ꓣꓳ ꓔꓱ ꓪꓴꓸ ꓡꓰ ꓠꓬꓲ ꓮ ꓡꓲ ꓕꓲ ꓑꓹ ꓡ ꓣꓳ ꓟꓽ ꓢꓷꓸ ꓐꓯˍ ꓟ ꓕꓲ ꓕꓲ ꓘꓶꓽ ꓗꓪ ꓚꓳ ꓐꓱ ꓫꓵꓽ ꓥ ꓪ ꓡꓰ ꓟꓳꓻ ꓐꓯ ꓓꓴ ꓟ ꓟꓳ ꓡꓰ ꓪꓽ ꓛꓲ ꓐꓰ ꓦꓴ ꓠꓬꓹ ꓔꓬ ꓟ ꓚꓳ ꓑꓸ ꓐꓴ ꓠꓽ ꓶꓼ ꓙꓳ ꓫꓴꓸ ꓙꓳˍ ꓥꓳ ꓕꓱ ꓡꓱ ꓐꓯˍ꓿ ꓪꓴꓸ ꓕꓯ 39 ꓝꓲꓸ ꓗꓪ ꓕꓲ ꓘꓶꓽ ꓡꓳꓸ ꓠꓬꓲ ꓦꓲ ꓢꓲ ꓒꓽ ꓠꓬ ꓘꓴꓽ ꓒ ꓮ ꓡꓲ ꓕꓲ ꓙꓵꓹ ꓗꓪ ꓡꓻˍ ꓟ ꓢꓷꓸˍ ꓕꓯ ꓠꓽ ꓬꓲ ꓠꓬ ꓧꓪꓸ ꓛꓲꓽ ꓐꓰ ꓔꓬ ꓢꓲ ꓬꓲ ꓦꓲ ꓗꓪ ꓘꓴꓽ ꓒ ꓟꓽ ꓓꓵꓽ ꓡ ꓝꓲˍ ꓡꓳ ꓫꓵꓽ ꓥꓳ ꓐꓰ ꓠꓴ ꓪꓽ ꓢꓷꓸ ꓔ ꓐꓯ꓿ ꓕꓱ ꓟ ꓖꓶ ꓕꓲ ꓐꓱ ꓠꓬ ꓮ ꓔꓲ ꓮ ꓐꓶ ꓢꓲ ꓒꓽ ꓬꓰ-ꓢꓴ ꓞꓳ ꓘꓴꓽ ꓢꓲ ꓒꓽ ꓬꓰ-ꓢꓴ ꓞꓳ ꓘꓴꓽ ꓐꓯ ꓥ ꓡꓰ ꓥ ꓞꓳ ꓘꓴꓽ ꓕꓲ ꓟ ꓡꓰ ꓡꓻ ꓐꓯ ꓔ ꓟ ꓥ ꓟ ꓥ ꓕꓱ ꓐꓯ ꓐꓳ꓿ ꓞꓳ ꓘꓴꓽ ꓡ ꓕꓽ ꓣꓳ ꓢꓷꓸ ꓔꓯ ꓣꓳ ꓢꓷꓸ ꓔ ꓕꓲ ꓑ ꓗꓪ ꓟꓽ ꓡ ꓚꓰ ꓡꓰ ꓟꓽ ꓢꓷꓸ ꓔ ꓕꓲ ꓑ ꓗꓪ ꓢꓲ ꓡ ꓥ꓿ ꓳ' ꓟ ꓡꓰ ꓐꓰ ꓗꓷ ꓡꓰ ꓐꓯ ꓕꓲ ꓕꓲ ꓘꓶꓽ ꓟ ꓔꓯ ꓔꓯ ꓐꓬꓱꓽ ꓡꓰ ꓐꓰ ꓙꓱꓽ ꓐꓯ ꓕꓲ ꓖꓼ ꓥꓳ꓿ ꓢꓲ ꓒꓽ ꓬꓰ-ꓢꓴ ꓠꓬ ꓞꓳ ꓘꓴꓽ ꓐꓯ ꓢꓲ ꓡ ꓐꓯ ꓫꓵꓽ ꓟꓽ ꓥ ꓥ꓿ ꓳ' ꓟ ꓔꓯ ꓟꓽ ꓐꓯ ꓔꓬ꓿ ꓪꓴꓸ ꓡꓰ ꓖꓶ ꓮ ꓡꓲ ꓕꓲ ꓙꓵꓽ ꓗꓪ ꓡꓻ ꓟ ꓦꓲ ꓢꓲ ꓒꓽ ꓦꓲ ꓘꓴꓽ ꓟ ꓮ ꓡꓲ ꓕꓲ ꓙꓵꓽ ꓗꓪ ꓡꓻ ꓟ ꓢꓷꓸ ꓥꓳ ꓐꓯ ꓕꓯ ꓠꓽ ꓬꓲ ꓠꓬ ꓧꓪꓸ ꓛꓲꓽ ꓐꓰ ꓔꓬ ꓢꓲ ꓬꓲ ꓦꓲ ꓗꓪ ꓘꓴꓽ ꓒ ꓟ ꓟꓽ ꓓꓵꓽ ꓡ ꓝꓲˍ ꓡꓳ ꓫꓵꓽ ꓥꓳ ꓐꓰ ꓠꓴ ꓪꓽ ꓢꓷꓸ ꓔ ꓡ꓿ 40 ꓝꓲꓸ ꓗꓪ ꓠꓬꓲ ꓠꓹ ꓕꓯ ꓥ ꓖꓳ ꓡꓱ ꓐꓯ ꓣꓳ ꓔꓯ ꓖꓶ ꓕꓱ ꓟ ꓗꓪ ꓚꓴꓸ ꓙꓱꓽ ꓢꓲ ꓠꓲ ꓕꓲ ꓘꓶꓽ ꓬꓲꓼ ꓠꓬꓲꓸ ꓖꓶ ꓡ꓿ ꓠꓴ ꓪꓽ ꓟꓲ ꓙꓽ ꓖꓶ ꓔ꓿ ꓠꓴ ꓪꓽ ꓟꓲ ꓐꓯ ꓕꓽ ꓮ ꓡꓲ ꓟ ꓔꓯ ꓐꓯ ꓢꓲ ꓣꓳ ꓔꓯ ꓐꓯ ꓥꓳ ꓡꓯ ꓥ꓿ ꓣꓳ ꓙꓲ-ꓢꓴ ꓦ ꓡꓱ ꓢꓴ ꓥ ꓕ ꓑꓳꓸ ꓔꓯ ꓐꓯ ꓥꓳ꓿ ꓮ ꓡꓲ ꓐꓯ ꓠꓬ ꓠꓴ ꓪꓽ ꓟꓽ ꓓꓵꓽ ꓙꓽ ꓔ ꓟ ꓕꓲ ꓙꓵꓹ ꓗꓪ ꓡꓽ ꓢꓴ ꓮ ꓐꓲ ꓡ ꓥꓳ ꓐꓯ ꓡꓳ꓿ ꓣꓳ ꓟꓽ ꓓꓵꓽ ꓙꓽ ꓔ ꓕꓲ ꓑꓹ ꓗꓪ ꓡ ꓥꓳ ꓐꓯ꓿ ꓮ ꓠꓯ ꓕꓱ ꓟ ꓖꓶ ꓮꓽ ꓚꓵ ꓐꓰ ꓚ ꓠꓬꓲ ꓐꓯ ꓟꓽ ꓩ ꓔ ꓔ ꓟꓽ ꓙꓽ ꓖꓶ ꓔ ꓔ ꓠꓬꓹ ꓓꓳ ꓫꓬꓼ ꓟꓽ ꓥ ꓐꓷ꓿ ꓮ ꓕꓯ ꓟꓲ ꓪꓽ ꓘꓴ ꓟ ꓗꓪ ꓖꓶ ꓟꓽ ꓠꓽ ꓠ ꓪꓽ ꓘꓴ꓿ ꓬꓲ ꓟꓲꓽ ꓬꓰ ꓠ ꓬꓰ ꓟ ꓗꓪ ꓖꓶ ꓣꓳ ꓢꓯꓼ ꓙꓳˍ ꓔ ꓑꓳ ꓪꓴ-ꓢ ꓠꓲ ꓧꓳꓽ ꓟꓳꓸ ꓖꓶ ꓡ ꓔ ꓑꓳ ꓣꓳ ꓥ ꓟꓲ ꓔꓯ ꓧꓪ ꓠꓸ ꓔ ꓑꓳ ꓧꓪ ꓢꓲ ꓠꓲ ꓬꓲ ꓟꓬꓱꓽ ꓗꓪ ꓢꓯꓼ ꓕꓵꓼ ꓠꓹ ꓟ ꓦ ꓦ ꓗꓪ ꓕꓽ ꓠꓬꓹ ꓐꓯ ꓫꓵ꓿ ꓕꓱ ꓡꓱ ꓙꓽ ꓖꓶ ꓔ ꓟ ꓩꓽ ꓔ ꓟ ꓠꓯꓸꓼ ꓗꓪ ꓔꓬ ꓢꓴ ꓠꓽ ꓶꓼ ꓙꓳ ꓫꓵꓸ ꓙꓳˍ ꓡꓳ ꓐꓯˍ ꓡꓯ ꓗꓷ ꓕꓱ꓿ ꓪꓴꓸ ꓡꓰ ꓠꓬꓲ ꓣꓳ ꓮ ꓡꓲ ꓟ ꓥ ꓟꓲ ꓙꓽ ꓖꓶ ꓔ ꓢꓲ ꓠꓲ ꓞꓳ ꓠꓬꓲ ꓓꓳ ꓬꓲ ꓡꓯ꓿ ꓮ ꓡꓲ ꓐꓯ ꓠꓬ ꓣꓳ ꓥꓳ ꓡꓳꓸ ꓓꓴ ꓠꓬ ꓮ ꓡꓲ ꓫꓵꓽ ꓗꓪ ꓥ꓿ ꓮ ꓕꓯ ꓖꓶ ꓔ ꓗꓪ ꓛꓬ ꓕꓱ ꓡꓯ ꓠꓬꓲ ꓓꓴ ꓟꓽ ꓥ ꓣꓳ ꓠꓽ꓿ ꓟꓴꓽ ꓖꓪ ꓖꓶ ꓕꓲ ꓛꓱ ꓙꓳˍ ꓥ ꓟꓲ ꓠꓯ ꓥꓪ ꓦꓲ ꓟ ꓥ ꓪꓰ ꓤ ꓡꓰ ꓗꓳ ꓔꓬ ꓡꓳ ꓐꓯ ꓟ ꓥ ꓙꓲ ꓢꓲ ꓔ ꓥꓳ ꓡꓯ ꓟꓴ꓿ ꓖꓳ ꓟ ꓡꓰ ꓐꓰ ꓣꓳ ꓠꓬ ꓟꓲ ꓠꓯ ꓗꓪ ꓕꓲ ꓞꓲꓼ ꓕꓲ ꓑ ꓔꓬ ꓓꓳ ꓫꓵꓽ ꓡ ꓞꓳ ꓟꓽ ꓥ ꓡꓳ꓿ ꓣꓳ ꓧꓪ ꓗꓳ ꓓꓱ ꓕꓱ ꓟ ꓥ ꓟꓲ ꓠꓲꓸ ꓟꓲ ꓕꓲ ꓑ ꓢꓲ ꓟꓽ ꓡꓶꓸ ꓬꓰ ꓢꓲ ꓐꓯ ꓧꓪ ꓠꓲ ꓥꓳ꓿ ꓢ ꓖꓶ ꓠꓬꓲ ꓢꓲ ꓒꓽ ꓬꓰ-ꓢꓴ ꓡ ꓕꓲ ꓠꓬꓲ ꓗꓪ ꓠꓬ ꓫꓵꓻ ꓢꓴ ꓡꓰ ꓢꓯꓸ ꓡ꓾ ꓣꓳ ꓢꓯꓸ ꓔꓬ ꓢꓰꓽ ꓢꓴ ꓡꓰ ꓠꓲ ꓖꓳ ꓕꓲ ꓑ ꓗꓪ ꓞꓹ ꓬꓲ ꓫꓵꓼ ꓑꓶꓸ ꓡꓰ ꓡꓶꓸ ꓡꓰ ꓢꓲ ꓠꓲ ꓫꓵꓻ ꓟꓽ ꓠꓺ ꓫꓵꓽ ꓗꓳ ꓓꓱ ꓕꓲ ꓟ ꓣꓳ ꓔꓯ ꓖꓶ ꓡ ꓓꓴ ꓬꓰ ꓐꓷ꓿ ꓖꓳ ꓡꓱ ꓐꓯ ꓣꓳ ꓧꓶꓸ ꓕꓯ ꓢꓯꓸ ꓔꓬ ꓢꓴ ꓧꓶꓸ ꓕꓯ ꓖꓶ ꓬꓰ ꓡꓰ ꓟꓽ ꓐꓯ ꓢꓲ ꓫꓵꓻ ꓢꓴ ꓧꓶꓸ ꓕꓯ ꓢꓯꓸ ꓬꓲꓼ ꓡ ꓢꓲ ꓬꓲ ꓪꓽ ꓕꓱ ꓡꓱ ꓓꓯ ꓬꓰ ꓟ ꓐꓰ ꓕꓲ ꓛꓳ ꓣꓳ ꓥ ꓟꓲ ꓑꓶꓸ ꓡꓰ ꓢꓲ ꓟꓲ ꓪꓴꓽ ꓗꓪ ꓕꓲ ꓪꓺꓼ ꓐꓰ ꓬꓲ ꓔꓯ ꓜꓲ ꓡꓯꓽ ꓘꓳ ꓡ ꓥꓳ ꓐꓯ ꓥ꓿ ꓮ ꓟ ꓡꓰ ꓮ ꓡꓲ ꓗꓪ ꓟꓳ 1 ꓕꓲ-ꓢ-ꓡꓳ-ꓠꓲ-ꓬ ꓕꓳ ꓶ 4 ꓕꓱ ꓗꓪ ꓟꓳ ꓡ ꓥꓳ ꓥ꓿ 1 ꓕꓲ-ꓢ-ꓡꓳ-ꓠꓲ-ꓬ ꓕꓳ ꓶ 4 ꓕꓱ 12 ꓝꓲꓸ ꓗꓪ ꓐꓰ 18 ꓝꓲꓸ ꓗꓪ ꓟ ꓖꓶ ꓣꓳ ꓵ ꓥꓳ ꓐꓯ ꓪꓴꓽ ꓗꓪ ꓣꓳ ꓟꓳ ꓡ ꓥꓳ꓿ ꓢꓲ ꓒꓽ ꓬꓰ-ꓢꓴ ꓬꓲꓼ ꓡ ꓕꓯ ꓫꓵꓻ ꓢꓴ ꓐꓰ ꓢꓯꓸ ꓔꓬ ꓢꓴ ꓔꓯ ꓧꓳꓽ ꓓꓯ ꓬꓲꓼ ꓙꓬ ꓥꓳ ꓐꓯ ꓟ ꓥ꓿ ꓫꓵꓻ ꓢꓴ ꓢꓯꓸ ꓢꓴ ꓮꓽ ꓙꓵ ꓕꓲ ꓠꓲꓹ ꓕꓲ ꓪꓺꓼ ꓮꓽ ꓠꓱ ꓕꓯ ꓗꓪ ꓚꓳ ꓥꓳ ꓡꓳꓸ ꓢꓲ ꓫꓵꓻ ꓢꓴ ꓮꓽ ꓙꓵ ꓢꓯꓸ ꓬꓲꓼ ꓡ ꓥꓳ꓿ ꓮ ꓟꓶ ꓠꓬꓲ ꓟꓲ ꓥꓳ ꓡꓳꓸ ꓢꓲ ꓔꓬ ꓢꓴ ꓥ ꓟꓲ ꓧꓪꓽ ꓗꓳ ꓓꓱ ꓕꓱ ꓟ ꓠꓬ ꓡꓰ ꓥ ꓐꓰ ꓮ ꓟꓶ ꓮ ꓡꓲ ꓥ ꓡꓰ ꓟꓴꓽ ꓗꓪ ꓙꓰ ꓟꓽ ꓠ꓿ ꓪꓴ-ꓢ ꓟꓲꓽ ꓕꓯ ꓗꓪ ꓐꓰ ꓟꓽ ꓠ꓿ ꓫꓵꓻ ꓠ ꓗꓹ ꓥꓳ꓿ ꓖꓳ ꓡꓱ ꓐꓯ ꓫꓵꓻ ꓪ ꓡꓰ ꓑꓶꓸ ꓡꓰ ꓢꓲ ꓠꓲ ꓬꓲ ꓫꓵꓼ ꓫꓵꓻ ꓟꓽ ꓠ ꓟ ꓧꓪꓽ ꓗꓳ ꓓꓱ ꓬꓲ ꓫꓵꓼ ꓕꓱ ꓡꓱ ꓖꓶ ꓡ ꓡꓳ ꓬꓰ ꓐꓷ ꓐꓯ ꓟ ꓔꓯ ꓣꓳ ꓥꓳ ꓡꓳꓸ ꓓꓴ ꓕꓱ ꓡꓱ ꓙꓳˍ ꓐꓯ ꓟ ꓥ꓿ ꓮ ꓡꓲ ꓐꓯ 1 ꓕꓲ-ꓢ-ꓡꓳ-ꓠꓲ-ꓬ ꓕꓳ ꓶ 23 ꓕꓱ 24 ꓝꓲꓸ ꓗꓪ ꓖꓶ ꓐꓯˍ ꓥ꓿ ꓣꓳ ꓔꓯ ꓢꓲ ꓡꓲ ꓟ ꓖꓶ ꓢꓴ ꓪꓴ-ꓢ ꓡꓰ ꓣꓳ ꓔꓯ ꓢꓲꓽ ꓫꓬ ꓡꓰ ꓝꓲˍ ꓥꓳ ꓐꓯˍ ꓟ ꓖꓶ ꓪꓴꓸ ꓗꓪ ꓮꓽ ꓟꓬꓹ ꓫꓵꓽ ꓐꓯ ꓓꓴ ꓙꓳˍ ꓥ꓿ ꓡꓰ ꓖꓳ ꓟ ꓠꓴ ꓔꓱꓹ ꓠꓴ ꓵ ꓬꓲ ꓓꓴ ꓬꓲ 2 ꓒꓲ-ꓕꓱ ꓕꓳ ꓶ 3 ꓕꓱ 10 ꓝꓲꓸ ꓐꓰ 14 ꓝꓲꓸ ꓗꓪ ꓖꓶ ꓞꓳ ꓘꓴꓽ ꓡꓰ ꓐꓰ ꓡ ꓥꓳ ꓐꓯˍ ꓟ ꓖꓶ ꓝꓮꓲ ꓕꓲ ꓟ ꓔꓲ ꓕꓲ ꓗꓪ ꓙꓳˍ ꓢꓲꓽ ꓥ ꓥ꓿ ꓙꓽ ꓖꓶ ꓔ ꓩꓽ ꓔ ꓩꓽ ꓔ ꓢꓴ ꓠꓬ ꓶꓼ ꓙꓳ ꓫꓱꓹ ꓙꓳˍ ꓥꓳ ꓐꓯˍ ꓟ ꓪꓴꓸ ꓗꓪ ꓖꓶ ꓝꓮꓲ ꓕꓲ ꓟ ꓐꓯ ꓖꓶ ꓡ ꓢꓲꓽ ꓥ꓿ ꓪꓴꓸ ꓔꓯ ꓟꓳꓸ ꓖꓶ ꓓꓴ ꓕꓳ ꓶ 3 ꓕꓱ 3 ꓝꓲꓸ ꓗꓪ ꓖꓶ ꓣꓳ ꓔꓯ ꓬꓲ ꓠꓬꓲꓸ ꓖꓶ ꓓꓴ ꓬꓲ ꓙꓳˍ ꓢꓲ ꓥ꓿ ꓣꓳ ꓐꓯ ꓙꓽ ꓗꓷ ꓟ ꓣꓳ ꓑ ꓙꓽ ꓗꓷ ꓟ ꓮꓽ ꓙꓵ ꓔꓯ ꓣꓳ ꓡꓯꓼ ꓫꓵ ꓧꓪ ꓢꓲ ꓠꓲ ꓣꓱꓽ ꓢꓲ ꓠꓲ ꓪꓽ ꓘꓴ ꓢꓲ ꓠꓲ ꓢꓯꓼ ꓕꓵꓼ ꓐꓯ ꓟ ꓖꓳ ꓗꓪ ꓙꓳ꓿ ꓢꓯꓼ ꓕꓵꓼ ꓛꓳ ꓓꓴ ꓬꓰ ꓠꓲꓹ ꓟ ꓡꓶꓸ ꓮ ꓡꓲ ꓥ ꓐꓯ ꓠꓬꓲ ꓟꓽ ꓧꓪꓸ ꓛꓲ ꓔꓬ ꓟ ꓦꓬꓼ ꓠꓬꓲ ꓗꓪ ꓠꓴ ꓢꓲ ꓒꓽ ꓬꓰ-ꓢꓴ ꓠꓬ ꓞꓳ ꓘꓴꓽ ꓡꓰ ꓐꓰ ꓡ ꓥꓳ꓿ ꓮ ꓡꓲ ꓥ ꓐꓯ ꓮ ꓡꓲ ꓕꓲ ꓙꓵꓹ ꓗꓪ ꓮ ꓡꓲ ꓕꓲ ꓠꓬꓲ ꓗꓪ ꓥꓪ ꓡ ꓟ ꓠꓴ ꓟꓽ ꓢꓷ꓿ ꓪꓴꓸ ꓗꓪ ꓖꓶ ꓪꓴꓸ ꓡꓰ ꓕꓲ ꓘꓶꓽ ꓐꓯ ꓖꓶ ꓡ ꓢꓲ ꓥ꓿ ꓪꓴꓸ ꓡꓰ ꓥ ꓟꓲ ꓩꓴ ꓔ ꓢꓴ ꓐꓴ ꓐꓱ ꓠꓬ ꓢꓯꓼ ꓟꓬ ꓕꓳ ꓶ ꓗꓪ ꓐꓰ ꓣꓳ ꓠꓬꓲ ꓟ ꓖꓶ ꓟꓽ ꓢꓲ ꓩꓴ ꓗꓷ ꓐꓯˍ ꓟ ꓪꓴꓸ ꓟ ꓖꓶ ꓟꓳꓸ ꓖꓶ ꓓꓴ ꓕꓳ ꓶ 3 ꓕꓱ ꓗꓪ ꓥ꓿ ꓪꓴꓸ ꓔꓯ ꓬꓲ ꓟꓶ ꓗꓪ ꓐꓯ ꓕꓯ ꓠꓬ ꓢꓲ ꓒꓽ ꓬꓰ-ꓢꓴ ꓡ ꓟ ꓬꓲ ꓑꓶꓸ ꓔꓯ ꓟꓳꓸ ꓕꓲ ꓠꓬꓲ ꓘꓶꓻ ꓤ ꓕꓱ ꓥꓳ ꓐꓯ ꓠꓬ ꓕꓱ ꓡꓱ ꓕꓲ ꓟ ꓙꓳˍ꓿ ꓬꓲ ꓠꓬ ꓟꓽ ꓒꓲꓼ ꓬꓰ ꓢꓴ ꓕꓲ ꓧꓳꓽ ꓟ ꓔꓯ ꓧꓪ ꓔꓬ ꓫꓵꓽ ꓟ ꓥ꓿ ꓒꓲꓼ ꓬꓰ ꓢꓴ ꓔꓯ ꓢꓲ ꓧꓪ ꓔꓬ ꓥ ꓐꓯ ꓫꓵꓽ ꓥꓳ ꓡꓰ꓿ ꓢꓲ ꓒꓽ ꓬꓰ-ꓢꓴ ꓡ ꓟ ꓬꓲ ꓑꓶꓸ ꓠꓬ ꓟꓽ ꓠ ꓢꓴ ꓔꓯ ꓠ ꓫꓬꓹ ꓖꓶ ꓠꓹ ꓟ ꓡꓳ ꓫꓵꓽ ꓟ ꓥ ꓐꓯ꓿ ꓠ ꓢꓴ ꓔꓯ ꓫꓬꓹ ꓖꓶ ꓠꓹ ꓟ ꓡꓳ ꓫꓵꓽ ꓢꓲ ꓥ ꓐꓯ꓿ ꓪꓴꓸ ꓡꓰ ꓐꓯ ꓜꓱꓽ ꓜꓯꓼ ꓟ ꓗꓪ ꓬꓲ ꓠꓬ ꓜꓱꓽ ꓜꓯꓼ ꓢꓴ ꓔꓯ ꓡ ꓧꓪ ꓡꓳ ꓫꓵꓽ ꓥ ꓐꓷ ꓐꓯ ꓠꓴ ꓟ ꓗꓷ ꓕꓲ ꓘꓶꓽ ꓙꓳˍ ꓢꓲ ꓥ ꓥ꓿ ꓮ ꓡꓲ ꓕꓲ ꓗꓪ ꓬꓲ ꓠꓬ ꓫꓵꓻ ꓔꓬ ꓢꓴ ꓔꓯ ꓚꓬꓴ ꓠꓹ ꓟ ꓡꓳ ꓫꓵꓽ ꓥꓳ꓿ ꓢꓲ ꓒꓽ ꓬꓰ-ꓢꓴ ꓝꓮꓲ ꓕꓲ ꓘꓶꓽ ꓐꓯ ꓟ ꓥꓪ ꓠꓬ ꓮ ꓡꓲ ꓫꓵꓽ ꓥ ꓐꓯ ꓕꓯ ꓥꓪ ꓠꓬ ꓙ ꓖꓴ ꓐꓰ ꓔꓱꓹ ꓚꓵˍ ꓟ ꓐꓰ ꓢꓯꓼ ꓟꓬ ꓥ ꓡꓳ ꓐꓯ꓿ ꓥꓪ ꓗꓪ ꓐꓰ ꓟꓽ ꓥ ꓠꓬ ꓐꓹ ꓐ ꓔꓯ ꓡ ꓐ ꓡ ꓢꓴ ꓟꓽ ꓙꓳ꓿ ꓬꓲ ꓔꓯ ꓐꓹ ꓐ ꓔꓯ ꓡ ꓒꓬꓱꓼ ꓡ ꓟ ꓐꓱ ꓶ ꓠꓬ ꓢꓲ ꓒꓽ ꓬꓰ-ꓢꓴ ꓠꓯꓸꓼ ꓗꓪ ꓡꓰ ꓥ꓿ ꓣꓳ ꓔꓯ ꓟꓴꓽ ꓗꓪ ꓠꓯꓸ ꓘꓪ ꓡ ꓞꓳ ꓗꓳ ꓡꓳ ꓗꓪ ꓢꓯꓼ ꓟꓬ ꓝꓸ ꓖꓶ ꓠꓹ ꓟ ꓠꓱꓸ ꓐꓯꓼ ꓟꓲ ꓟꓽ ꓖꓶ ꓔ ꓐꓯˍ ꓕꓯ ꓝꓲ ꓓꓴ ꓕꓳ ꓶ ꓗꓪ 4 ꓕꓱ 12 ꓝꓲ ꓗꓪ ꓖꓶ ꓖꓳ ꓡꓱ ꓐꓯˍ ꓥ꓿ ꓪꓴꓸ ꓡꓰ ꓠꓬꓲ ꓢꓲ ꓒꓽ ꓬꓰ-ꓢꓴ ꓡ ꓟ ꓬꓲ ꓑꓶꓸ ꓮ ꓡꓲ ꓫꓵꓽ ꓥ ꓐꓷˍ ꓐꓯˍ ꓟ ꓔꓯ ꓕꓲ ꓠꓬꓲ ꓘꓶꓽ ꓤ ꓮꓽ ꓔꓲꓸ ꓤ ꓡꓳꓸ ꓠꓬꓲ ꓠꓲꓽ ꓫꓵˍ ꓪꓴꓸ ꓟ ꓮ ꓡꓲ ꓫꓵꓽ ꓗꓪ ꓥ ꓐꓯ ꓕꓯ ꓕꓱ ꓗꓪ ꓒꓲꓼ ꓬꓰˍ ꓟ ꓔꓯ ꓧꓪ ꓡ ꓟ ꓔꓯ ꓐꓱ ꓫꓵꓽ꓿ ꓢꓲ ꓒꓽ ꓬꓰ-ꓢꓴ ꓠꓲ ꓔꓯ ꓥꓳꓽ ꓗꓪ ꓚꓳꓸ ꓠꓲ ꓥ ꓡꓴꓽ ꓘꓹ ꓕꓳ ꓶ ꓗꓪ ꓖꓶ ꓙꓳˍ꓿ ꓬꓲ ꓪꓴꓸ ꓕꓲ ꓟ ꓟ ꓥꓳ ꓐꓯ ꓠꓬ ꓤ ꓟꓶ ꓤ ꓕꓲ ꓣꓳ ꓟ ꓬꓲ ꓩꓴ ꓒꓬꓹ ꓟ ꓘꓶꓸ ꓒꓵꓽ ꓫꓵꓽ ꓕꓲ ꓟ ꓒꓲꓼ ꓬꓰ ꓐꓷˍ ꓙꓳ꓿ ꓮ ꓠꓯ ꓮ ꓡꓲ ꓧꓪ ꓬꓲꓼ ꓧꓪ ꓟꓽ ꓟꓶ꓾ ꓮ ꓡꓲ ꓧꓪ ꓬꓲꓼ ꓧꓪ ꓟꓽ ꓟꓶ꓿ ꓔꓲ ꓡꓰ ꓢꓲꓽ ꓢꓲ ꓧꓪ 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 ꓟꓽ ꓖꓰ ꓕꓽ ꓬꓲ ꓟꓶ ꓠꓽ ꓠꓲ ꓧꓪ ꓟꓶ ꓣꓳ꓿ ꓧꓪ ꓟꓶ ꓕꓽ ꓬꓲ ꓬꓹ ꓫꓵ ꓬꓰ ꓮ ꓔꓲ ꓗꓹ ꓛꓲ ꓢꓲ ꓠꓲ ꓘꓪ ꓫꓵ ꓢꓲ ꓠꓲ ꓛꓳ ꓒꓯꓹ ꓐꓴ ꓔꓯ ꓘꓴ ꓔꓯ ꓡ ꓢꓲ ꓑꓮꓲ ꓤ ꓕꓲ ꓟ ꓬꓲ ꓠꓲ ꓕꓱ ꓥꓪ ꓔꓯ ꓒꓲꓼ ꓟ ꓥꓪ ꓧꓪ ꓟꓶ ꓣꓳ꓿ ꓥ ꓕꓽ ꓔꓲ ꓗꓹ ꓛꓲ ꓙ ꓡꓯ ꓐꓱ ꓫꓵ ꓕꓲ ꓟ ꓙꓳ꓿ ꓠꓬꓲ ꓟ ꓕꓲ ꓟ ꓖꓶ ꓮ ꓫꓵ ꓕꓲ ꓟ ꓙꓳ ꓐꓯ ꓕꓯ ꓮ ꓣꓳ ꓒꓲꓼ ꓬꓰ ꓟ ꓖꓶ ꓕꓲ ꓟ ꓙꓳ꓿ ꓮ ꓣꓳ ꓡꓳꓸ ꓞꓳ ꓕꓲ ꓣꓳ ꓟ ꓕꓲ ꓠꓬꓲ ꓙꓳ ꓕꓯ ꓖꓪ ꓬꓲ ꓮ ꓣꓳ ꓬꓲ ꓕꓳ ꓗꓪ ꓕꓲ ꓦ ꓟ ꓙꓳ ꓟ ꓗꓪ ꓙꓳ ꓕꓲ ꓟ ꓟ ꓒꓲꓼ ꓐꓴ ꓙꓳ꓿ ꓒꓲꓼ ꓕꓽ ꓮ ꓟꓽ ꓓꓳ ꓐꓯ ꓢꓲ ꓗꓴꓸ ꓞꓲ ꓗꓴꓸ ꓟ ꓟ ꓔꓯ ꓖꓪ ꓬꓲ ꓐꓱ ꓟ ꓗꓪ ꓛꓬ ꓦꓲ ꓢꓲ ꓢꓲ ꓠꓲ ꓖꓪ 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 ꓒꓲꓼ ꓓꓴ ꓕꓲ ꓟ ꓤ ꓟ ꓔꓯ ꓖꓼ ꓧꓪ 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 ꓠꓲ ꓮ ꓠꓯ ꓖꓪ ꓖꓪ ꓒꓲꓼ ꓖꓼ ꓫꓬ ꓗꓪ ꓧꓪ ꓟꓳ ꓣꓳ ꓔꓱ ꓮ ꓡ ꓞꓰ ꓬꓰ ꓮ ꓡ ꓞꓰ ꓔ ꓟ ꓗꓪ ꓟꓶ ꓫꓸ ꓟ ꓖꓲ ꓡꓰ ꓖꓪ ꓫꓱ ꓢꓲ ꓠꓲ ꓣꓴ ꓖꓴ ꓠꓲ ꓡꓯꓼ ꓒꓶ ꓔꓯ ꓕꓲ ꓡꓰ ꓟꓯꓻ ꓢꓲ ꓠꓲ ꓬꓲ ꓡ ꓥ ꓐꓯ ꓫꓵ꓿ ꓖꓳ ꓕꓯ ꓪꓴꓸ ꓗꓪ ꓖꓶ ꓠꓲ ꓮ ꓘꓶ ꓗꓹ ꓛꓲ ꓓꓴ ꓑꓯꓹ ꓕꓲ ꓟ ꓬꓰ ꓢꓲ ꓥ ꓐꓯ ꓔꓯ ꓒꓲꓼ ꓬꓲ ꓟ ꓔꓯ ꓮ ꓠꓬ ꓛꓲ ꓠꓲꓹ ꓟ ꓠꓻ ꓕꓲ ꓫꓵꓽ ꓥ ꓐꓷˍ ꓐꓯˍ ꓟ ꓥ꓿ ꓧꓪ ꓟꓶ ꓔꓯ ꓮ ꓠꓬ ꓗꓹ ꓛꓲ ꓓꓴ ꓙꓳˍ ꓐꓷˍ ꓪꓴ-ꓢ ꓟꓬ ꓢꓶꓽ ꓗꓪ ꓐꓯˍ ꓟ ꓔꓯ ꓬꓴ-ꓕ ꓟꓲ ꓡꓲ ꓝꓲ꓿ ꓝꓮꓲ ꓕꓲ ꓟ ꓒꓲꓼ ꓬꓲ ꓟ ꓤ ꓐꓯˍ ꓟ ꓥ꓿ ꓡꓴꓽ ꓘꓹ ꓕꓳ ꓶ 15 ꓕꓱ ꓗꓪ ꓠꓬꓲ ꓠꓬꓲ ꓢꓲ ꓡꓯ꓿ ꓡꓴꓽ ꓘꓹ ꓕꓳ ꓶ 15 ꓕꓱ ꓗꓪ ꓥ ꓠꓲ ꓕꓲ ꓟ ꓙꓳˍ꓿ ꓮꓽ ꓢꓳ ꓟ ꓬꓲ ꓤ ꓠꓬꓲ ꓟ ꓡꓲ ꓐꓲ ꓕꓲ ꓗꓹ ꓥꓳ ꓥ꓿ ꓪꓴ-ꓢ ꓠꓵ ꓠꓲꓹ ꓮ ꓠꓬꓲ ꓛꓲ ꓒꓲꓼ ꓬꓰ ꓢꓴ ꓐꓱ ꓶ ꓮ ꓠꓬꓲ ꓛꓲ ꓙꓳˍ ꓐꓷˍ ꓐꓯˍ ꓟ ꓕꓲ ꓟ ꓥ꓿ 15 ꓕꓱ 11 ꓝꓲꓸ ꓗꓪ ꓕꓱ ꓡꓱ ꓐꓯˍ ꓥ꓿ ꓝꓮꓲ ꓬꓰ-ꓢꓴ ꓡꓰ ꓡ ꓞꓳ ꓕꓲ ꓣꓳ ꓠꓬ ꓤ ꓠꓬꓲ ꓫꓵꓸ ꓙꓳˍ ꓡꓳ꓿ ꓤ ꓣꓳ ꓠꓬ ꓬꓲ ꓐꓹ ꓐ ꓔꓯ ꓠ ꓠꓹ ꓟ ꓬꓲ ꓤ ꓟ ꓮ ꓡꓲ ꓔꓳꓸ ꓫꓵꓽ ꓮ ꓡꓲ ꓫꓵꓽ ꓠꓲꓹ ꓟ ꓙꓳˍ ꓢꓲ ꓕꓱ ꓟ ꓔꓯ ꓖꓶ ꓠꓴ ꓮꓽ ꓚꓬꓹ ꓐꓰ ꓙꓽ ꓟꓶ ꓠꓬꓲ ꓥ꓿ ꓤ ꓣꓳ ꓠꓬ ꓬꓲ ꓐꓹ ꓐ ꓔꓯ ꓐꓹ ꓐꓽꓳ꓾ ꓥꓪ ꓟꓶ ꓙꓲꓽ ꓙꓳˍ ꓟ ꓡꓯꓼ ꓪ ꓥꓪ ꓔꓯ ꓐꓱ ꓖꓶ ꓡꓯ ꓐꓯ ꓠꓬꓲ ꓬꓲ ꓐꓹ ꓐ ꓡꓰ ꓬꓲ ꓪꓽ ꓠꓬꓲꓽ ꓫꓵꓸ ꓔꓯ ꓡꓯꓼ ꓪ ꓐꓱ ꓖꓶˍ ꓡꓳ꓿ ꓮꓽ ꓚꓬꓹ ꓐꓰ ꓙꓽ ꓟꓶ ꓠꓬꓲ ꓢꓲ ꓬꓲ ꓒꓽ ꓟ ꓫꓵ ꓡꓯ ꓡꓯꓼ ꓪ ꓟꓶˍ ꓐꓯ ꓕꓽ ꓬꓲ ꓒꓽ ꓟ ꓫꓵ ꓐꓯ ꓫꓵ ꓕꓽ ꓢꓲ ꓠꓲ ꓡꓯꓼ ꓪ ꓠꓽ ꓤ ꓠꓱ ꓖꓶ ꓟꓶ ꓚꓰꓼ ꓥ ꓥꓳ ꓡꓰ ꓬꓲ ꓚꓬ ꓐꓯ ꓕꓽ ꓫꓵꓻ ꓡꓰ ꓟꓽ ꓫꓵꓻ ꓢꓲ ꓕꓽ ꓢꓯꓼ ꓢꓯꓼ ꓐꓯ ꓠꓲ ꓮ ꓠꓬꓲ ꓮ ꓠꓯ ꓐꓯ ꓖꓶ ꓐꓯ ꓟꓽ ꓠ ꓟꓽ ꓒꓵꓽ ꓟꓽ ꓚ ꓔꓯ ꓟꓳꓸ ꓐꓯ ꓗꓹ ꓥꓳ ꓐꓯ ꓠꓽ ꓜꓽ ꓕꓱ ꓟ ꓟꓳꓸ ꓮꓽ ꓐ ꓠꓴ ꓠꓲꓹ ꓞ ꓟꓽ ꓫꓵ ꓡ ꓐꓴ ꓠꓲ ꓠꓲꓹ ꓞ ꓥꓪ ꓔꓯ ꓟ ꓖꓴ ꓡ ꓕꓱ ꓡꓱ ꓐꓯ ꓟ ꓡꓰ ꓪꓴꓸ ꓙꓴ ꓗꓷ ꓣꓳ ꓡꓯ ꓗꓷ ꓕꓱ ꓠꓲꓹ ꓞ ꓫꓵ ꓐꓯ ꓪ ꓡꓰ ꓗꓷ ꓣꓳ ꓡꓯ ꓗꓷ ꓕꓱ ꓬꓲ ꓒ ꓔꓯ ꓔꓶ ꓟꓽ ꓒꓵꓽ ꓟ ꓥꓳꓽ ꓗꓷ ꓣꓳ ꓫꓵ ꓔꓴ ꓗꓪ ꓪꓴꓸ ꓡꓰ ꓗꓷ ꓬꓲ ꓒ ꓟ ꓬꓲ ꓔꓯ ꓑꓱꓹ ꓔ ꓟꓽ ꓑꓱꓹ ꓔ꓿ ꓮ ꓠꓯ ꓠꓴ ꓕꓱ ꓡꓱ ꓟꓽ ꓛꓲ ꓣꓱꓽ ꓫꓬ ꓫꓵ ꓐꓯ ꓡ ꓥ ꓐꓯ ꓟꓽ ꓕ꓿ ꓬꓲ ꓤ ꓔꓯ ꓠꓲꓹ ꓠꓵ ꓟ ꓑꓶꓸ ꓓꓴ ꓕꓼ ꓗꓷ ꓟꓽ ꓕꓼ ꓑꓱꓹ ꓗꓷ ꓟꓽ ꓑꓱꓹ꓿ ꓮ ꓣꓳ ꓐꓯ ꓢꓲ ꓠꓲꓹ ꓟ ꓠꓽ ꓠꓬꓲ ꓠꓻ ꓚꓬꓹ ꓐꓯ ꓟꓽ ꓗꓪ ꓥ ꓡꓯ꓿ ꓕꓱ ꓠꓴ ꓔꓯ ꓟ ꓔꓯꓹ ꓬꓰ ꓐꓯ ꓢꓲ ꓠꓲ ꓬꓰ ꓗꓪ ꓟ ꓔꓯ ꓠꓲ ꓕꓲ ꓐꓱ ꓡꓰ ꓐꓱ ꓖꓶ ꓚꓰ ꓥ꓿ ꓮ ꓐꓯ ꓣꓳ ꓓꓴ ꓞꓹ ꓩꓴ ꓕꓲ ꓩꓴ ꓟ ꓐꓱ ꓔꓯꓹ ꓬꓰ ꓢꓲ ꓠꓲ ꓖꓰ ꓣꓳ꓿ ꓮ ꓐꓯ ꓬꓲ ꓖꓰ ꓕꓯ ꓬꓲ ꓒ ꓟ ꓠꓽ ꓠꓲꓹ ꓟ ꓫꓸ ꓠꓲ ꓗꓸ ꓠꓲ ꓢꓲ ꓗꓪ ꓮ ꓣꓳ ꓥ ꓜꓽ ꓔꓯ ꓟ ꓮ ꓡꓲ ꓗꓷ ꓬꓰ ꓟꓲ ꓮ ꓡꓲ ꓗꓷ ꓢꓲ ꓕꓲ ꓠꓬꓲ ꓔꓲ ꓠꓲꓹ ꓘꓳ ꓟꓽ ꓫꓵ ꓢꓲ ꓠꓲ ꓕꓱ ꓡꓱ ꓖꓰ ꓬꓰ ꓟꓲ ꓣꓳ ꓔꓯ ꓗꓷ ꓮ ꓡꓲ ꓠꓲꓹ ꓜꓳ ꓠꓲ ꓮ ꓡꓲ ꓖꓰ ꓥ ꓢꓲ ꓕꓲ ꓠꓬꓲ ꓕꓲ ꓠꓬꓲ ꓙꓽ ꓟꓶ ꓗꓹ ꓠꓬꓲ ꓓꓴ ꓟ ꓢꓲ ꓢꓴ ꓩꓴ ꓠꓬꓲ ꓔꓬ ꓐꓷ ꓔꓯ ꓪ ꓔ ꓟ ꓕꓲ ꓘꓶꓽ ꓐꓯ ꓢ ꓠꓲ ꓖꓳ ꓕꓯ ꓟ ꓦꓬꓼ ꓠꓬꓲ ꓗꓪ ꓒ-ꓡꓲ-ꓢꓲ ꓐꓴ ꓔꓯ ꓢꓲ ꓒꓽ ꓬꓰ-ꓢꓴ ꓠꓲ ꓚ ꓟꓸ ꓖꓳ ꓫꓵꓽ ꓥꓪ ꓔꓯ ꓥꓳ ꓔꓲ ꓟꓽ ꓟ ꓬꓲ ꓡꓲ ꓙꓳ ꓟ ꓠꓲ ꓕꓲ ꓡꓲ ꓛꓬ ꓠꓲ ꓫꓵ ꓤ ꓕꓲ ꓣꓳ ꓔꓯ ꓠꓽ ꓠꓲ ꓬꓲ ꓡ ꓔꓲ ꓬꓲ ꓡ ꓚꓰ ꓥꓳ ꓐꓯ ꓡꓳ ꓓꓰ ꓡꓳ ꓢꓰꓽ ꓠꓹ ꓟ ꓬꓲ ꓡꓲ ꓙꓳ ꓫꓵꓽ ꓥꓳ꓿ ꓞꓳ ꓛꓲ ꓞꓳ ꓙꓰ ꓕꓲ ꓟ ꓮꓽ ꓐꓽ ꓟ ꓔꓯ ꓡꓰ ꓟꓽ ꓒꓵꓽ ꓫꓵ꓾ ꓮꓽ ꓐꓽ ꓟ ꓔꓯ ꓟꓽ ꓒꓵꓽ ꓢꓴ ꓔꓯ ꓠꓽ ꓡꓳ ꓓꓰ ꓡꓳ ꓢꓰꓽ ꓐꓯ ꓫꓵ ꓙꓲ ꓗꓹ ꓦꓬꓼ ꓠꓬꓲ ꓗꓪ ꓥꓳ ꓡꓰ꓿ ꓮ ꓡꓲ ꓒ-ꓡꓲ-ꓢꓲ ꓐꓴ ꓖꓶ ꓕꓲ ꓟ ꓔꓯ ꓙꓽ ꓜꓲ ꓫꓵ ꓥꓳ꓿ ꓮ ꓡꓲ ꓐꓯ ꓕꓲ ꓠꓬꓲ ꓙꓳ ꓕꓯ ꓠꓬ ꓤ ꓠꓱ ꓟ ꓖꓳ ꓟ ꓬꓲ ꓡ ꓕꓽ ꓬꓲ ꓒ ꓟ ꓡꓲ ꓡ ꓐꓯ ꓟ ꓔꓯ ꓟꓬꓽ ꓠꓬꓲ ꓙꓽ ꓜꓲ ꓗꓴꓸ ꓡꓯ ꓕꓲ ꓟ ꓗꓪ ꓙꓳ ꓥ꓿ ꓡꓳ ꓓꓰ ꓠꓲ ꓡꓳ ꓢꓰꓽ ꓠꓹ ꓟ ꓥ ꓫꓵ ꓖꓳ ꓟ ꓔꓯ ꓥ ꓢꓰꓼ ꓩꓴ ꓠ ꓔꓳ ꓫꓵ ꓤ ꓕꓲ ꓣꓳ ꓥꓳ꓿ ꓬꓲ ꓡꓲ ꓐꓯ ꓔ ꓫꓵꓻ ꓠ ꓔꓳ ꓫꓵ ꓫꓵꓻ ꓒꓵꓽ ꓫꓵ ꓝꓴꓲ ꓓꓽ ꓟ ꓕꓲ ꓟ ꓬꓰ ꓗꓴ ꓬꓲ ꓒ ꓔꓯ ꓔꓶ ꓟꓽ ꓒꓵꓽ ꓟꓽ ꓚ ꓠꓲꓹ ꓞ ꓫꓵꓽ ꓐꓯ ꓪ ꓡꓰ ꓙꓱꓽ ꓘꓶꓽ ꓟꓽ ꓐꓯ ꓓꓳ ꓡ ꓕꓲ ꓖꓼ ꓗꓷ ꓫꓵꓽ ꓥ ꓐꓷ ꓔꓴ ꓗꓪ ꓥ꓿ ꓮ ꓡꓲ ꓐꓯ ꓤ ꓟ ꓖꓶ ꓗꓪ ꓡꓰ ꓬꓲ ꓡꓯꓼ ꓪ ꓟ ꓔꓯ ꓢꓲ ꓖꓪ ꓢꓴ ꓟꓵꓽ ꓢꓴ ꓡ ꓖꓰ ꓢꓲ ꓠꓲ ꓮ ꓠ ꓑꓮꓲ ꓤ ꓬꓲ ꓗꓹ ꓠꓲ ꓖꓪ ꓔꓲ ꓛꓳ ꓒꓯꓹ ꓔꓴ ꓔꓯ ꓮ ꓫꓬꓹ ꓫꓬ ꓪꓴ ꓖꓶ ꓤ ꓠꓲ ꓔꓲ ꓡꓲ ꓔꓲ ꓡꓲ ꓠꓬꓲ ꓔꓲ ꓡꓲ ꓒꓬꓹ ꓦ ꓖꓴ ꓬꓲ ꓡꓯꓼ ꓪ ꓟ ꓖꓴ ꓡꓳ꓿ ꓪꓴꓸ ꓕꓯ ꓪꓴꓸ ꓕꓲ ꓝꓲꓸ ꓟ ꓗꓪ ꓔꓯ ꓠꓲ ꓗꓹ ꓔꓯ ꓠꓲ ꓦꓲ ꓟꓶ ꓧꓳꓽ ꓓꓳ ꓡ ꓐꓳ ꓕꓱ ꓮ ꓡꓲ ꓐꓯ ꓗꓷ ꓬꓲ ꓮ ꓡꓲ ꓟꓽ ꓣꓱꓽ ꓫꓬ ꓠꓲ ꓞꓳ ꓟꓽ ꓙꓳ ꓖꓴ ꓪ ꓦꓲ ꓘꓴꓻ ꓐꓯ ꓡ ꓟꓽ ꓑꓶꓸ ꓬꓲ ꓐꓶꓻ ꓗꓪ ꓟꓽ ꓧꓪ ꓓꓰꓽ ꓟꓲꓽ ꓬꓲ ꓖꓴ ꓧꓪ ꓧꓪ ꓟꓶ ꓟꓽ ꓓ ꓙꓽ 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 ꓠ ꓠꓹ ꓮ ꓟꓶ ꓕꓲ ꓘꓶꓽ ꓮ ꓪꓯꓼ ꓕꓱ ꓟ ꓠꓲ ꓬꓲ-ꓢꓷ-ꓡꓰ ꓐꓴ ꓗꓳ ꓡꓳ ꓗꓪ ꓟꓽ ꓔ ꓦ ꓓ ꓟꓽ ꓒꓵꓽ ꓔꓶ ꓡꓰ ꓟ ꓙꓲꓽ ꓤ ꓕꓲ ꓫꓵꓽ ꓢꓪꓸ ꓔꓳ ꓫꓵꓽ ꓥꓳ ꓥ꓿ ꓜꓽ ꓖꓶ ꓟꓽ ꓜꓽ ꓠꓬ ꓒ ꓕꓲ ꓖꓶ ꓜꓱꓽ ꓓꓴ ꓖꓶ ꓟꓽ ꓥꓳ ꓫꓵꓽ ꓙꓲꓽ ꓤ ꓕꓲ ꓫꓵꓽ ꓥ ꓐꓷ ꓖꓳ ꓕꓯ ꓟꓽ ꓒꓵꓽ ꓔꓶ ꓡꓰ ꓟ ꓥꓳ꓿ ꓮ ꓡꓲ ꓠꓬꓲ ꓢꓲ ꓒꓽ ꓬꓰ-ꓢꓴ ꓠꓬꓲ ꓖꓳ ꓟ ꓔꓯ ꓜꓱꓽ ꓢꓲ ꓠꓲ ꓕꓲ ꓠꓬꓲ ꓙꓳ ꓠꓬ ꓜꓽ ꓖꓳ ꓟ ꓟꓲꓽ ꓧꓪ ꓖꓳ ꓕꓲ ꓟ ꓮ ꓪꓯꓼ ꓜꓽ ꓚ ꓟꓲꓽ ꓕꓲ ꓟ ꓧꓪ ꓟꓶ ꓐꓷ ꓔꓯ ꓮ ꓐꓯ ꓕꓲ ꓠꓬꓲ ꓕꓲ ꓠꓬꓲ ꓮ ꓐꓯ ꓜꓽ ꓚ ꓠꓬꓲ ꓟ ꓗꓪ ꓦꓲ ꓟꓶ ꓠꓲ ꓮ ꓡꓲ ꓟꓽ ꓬꓰ ꓖꓪ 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 ꓖꓶ ꓫꓵꓽ ꓮ ꓠꓴ ꓕꓴꓽ ꓡꓰ ꓔ ꓮ ꓐꓯ ꓜꓽ ꓟ ꓔꓯ ꓠꓬꓲ ꓠꓹ ꓐꓯ ꓖꓶ ꓮ ꓕꓲ ꓡꓰ ꓗꓹ ꓬꓰ ꓕꓲ ꓫꓵꓽ ꓟ ꓠꓲ ꓗꓹ ꓮ ꓣꓳ ꓦꓲ ꓟꓶ ꓠꓲ ꓮ ꓡꓯ ꓮ ꓡꓲ ꓟꓽ ꓬꓰ ꓗꓹ ꓬꓰ ꓕꓲ ꓑ ꓟ ꓗꓪ ꓗꓷ ꓣꓳ ꓕꓲ ꓮ ꓐꓯ ꓮ ꓡꓲ ꓟꓽ ꓬꓰ ꓦꓲ ꓟꓶ ꓜꓲꓽ ꓠꓲ ꓗꓷ ꓕꓽ ꓬꓲ ꓖꓶ ꓝꓲꓸ ꓙꓽ ꓙꓽ ꓟꓶ ꓛꓲ ꓡꓳ꓿ ꓥ ꓠꓽ ꓞꓳ ꓛꓲ ꓞꓳ ꓙꓰ ꓕꓱ ꓟ ꓮꓸ ꓫꓵ ꓥꓪ ꓐꓹ ꓐ ꓦꓲ ꓗꓪ ꓠꓬꓹ ꓕꓽ ꓥꓪ ꓐꓹ ꓐ ꓚꓳ ꓑꓸ ꓐꓴ ꓡꓰ ꓠꓲ ꓕꓲ ꓡꓰ ꓠꓽ ꓟꓽ ꓫꓸ ꓜꓲꓽ ꓠꓬ ꓮ ꓐꓴ ꓥ ꓖꓶ ꓖꓪ ꓔꓯ ꓬꓲꓼ ꓙꓰ ꓢꓲꓽ ꓢꓲ ꓠꓲ ꓥ ꓮ ꓟꓶ ꓠꓽ ꓥ ꓮ ꓐ ꓙꓽ ꓖꓶ ꓢꓪꓸ ꓟꓽ ꓒꓵꓽ ꓣꓳ꓿ ꓮ ꓡꓲ ꓖꓶ ꓖꓪ ꓬꓲ ꓚꓳ ꓑꓸ ꓐꓯ ꓢꓲ ꓡꓽ ꓬꓲ ꓢꓲ ꓠꓲ ꓚꓳ ꓑꓸ ꓟꓲꓽ ꓘꓳꓽ ꓠꓹ ꓔꓲ ꓖꓶ ꓢꓲ ꓠꓲ ꓜꓽ ꓓꓴ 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 ꓘꓳꓽ ꓠꓹ ꓜꓽ ꓪ ꓠꓹ ꓡꓽ ꓬꓲ ꓢꓲ ꓠꓹ ꓡꓳꓽ ꓓꓳ ꓐꓯ ꓢꓲ ꓬꓲ ꓖꓶ ꓓꓵꓽ ꓙ ꓧꓪꓸ ꓛꓲ ꓡ ꓐꓳ ꓔꓲ ꓓꓵꓽ ꓙ ꓧꓪꓸ ꓛꓲ ꓡ ꓢꓲ ꓖꓲ ꓣꓳ ꓟꓽ ꓬꓲ ꓚꓬ ꓔꓲ ꓠꓲ ꓪꓴꓸ ꓕꓯ ꓗꓷ ꓢꓯꓸ ꓠꓽ ꓗꓪ ꓬꓲ ꓒꓽ ꓟꓸ ꓫꓵ ꓠꓬ ꓡꓳ ꓐꓷˍ꓿ ꓮ ꓡꓲ ꓟꓶ ꓛꓲ ꓐꓶꓽ ꓣꓱ ꓫꓵꓽ ꓗꓷ ꓗꓽ ꓠꓽ ꓟꓽ ꓐꓯꓳ ꓡ ꓥ꓿ ꓬꓲ ꓘꓳꓼ ꓛꓲ ꓗꓷ ꓣꓱ ꓫꓵꓽ ꓥ ꓡꓰ ꓟꓽ ꓢꓷ꓿ ꓦ ꓐ ꓛꓳꓼ ꓟꓽ ꓥꓳ ꓫꓵꓽ ꓡꓰ ꓟꓽ ꓢꓷ꓿ ꓮ ꓡꓲ ꓥ ꓬꓲ ꓥ ꓦꓲ ꓟꓶ ꓘꓳꓼ ꓓꓳ ꓡ ꓗꓪ ꓛꓲ ꓗꓷ ꓐꓷ ꓔꓲ꓿ ꓪꓴꓸ ꓕꓯ ꓬꓲ ꓒꓽ ꓟ ꓕꓲ ꓠꓬꓲ ꓕꓲ ꓠꓬꓲ ꓮ ꓣꓳ ꓥ ꓜꓽ ꓟ ꓕꓯ ꓡ ꓢꓷ꓿ ꓮ ꓗꓪ ꓡ ꓥ ꓢꓷ꓿ ꓮ ꓡꓲ ꓥ ꓢꓷ꓿ ꓮ ꓡꓲ ꓞꓳ ꓙꓳ ꓠꓬꓹ ꓚꓰꓼ ꓥ ꓢꓷ꓿ ꓢꓲ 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 ꓙꓬ ꓠꓲ ꓕꓲ ꓡꓰ ꓕꓲ ꓠꓬꓲ ꓕꓲ ꓠꓬꓲ ꓖꓪ ꓙ ꓖꓴ ꓟ ꓔꓯ ꓙꓽ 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 ꓬꓲ ꓡ ꓙ ꓖꓴ ꓟ ꓔꓯ ꓛꓳꓽ ꓠꓬꓹ ꓙꓳ꓿ ꓪꓴꓸ ꓕꓯ ꓕꓲ ꓠꓬꓲ ꓕꓽ ꓖꓪ ꓖꓳ ꓖꓳ ꓐꓯ ꓠꓲ ꓖꓪ ꓔ ꓖꓲ ꓔ ꓖꓲ ꓕꓲ ꓟ ꓡꓳꓹ ꓟꓽ ꓥꓳ꓿ ꓮ ꓐꓳ ꓖꓳ ꓟ ꓮ ꓘꓶꓸ ꓛꓳ ꓐꓯ ꓮ ꓥ ꓜꓽ ꓟ ꓔꓯ ꓫꓱꓸ ꓡꓯ ꓗꓷ꓿ ꓮ ꓥ ꓜꓽ ꓟ ꓡ ꓛꓳ ꓐꓯ ꓠꓲꓹ ꓞꓹ ꓕꓱ ꓛꓳꓽ ꓒꓯꓹ ꓐꓴ ꓟꓽ ꓢꓷꓸ ꓚ ꓟ ꓪꓴꓸ ꓢꓲ ꓕꓽ ꓕꓲ ꓕꓶꓻ ꓢꓷꓸ ꓬꓰ ꓐꓯ ꓖꓳ ꓕꓶꓻ ꓧꓶꓸ ꓕꓯ ꓔꓶ ꓢꓲ ꓮꓸ ꓫꓵ ꓡ ꓠ ꓔꓳꓸ ꓫꓵ ꓥ꓿ ꓡꓳ ꓢꓰꓼ ꓠ ꓔꓳꓸ ꓫꓵ ꓬꓲ ꓒꓽ ꓟ ꓢꓷꓸ ꓔꓯ ꓕꓲ ꓟ ꓔꓯ ꓢꓷꓸ ꓫꓵ ꓠꓯ ꓮꓽ ꓐ ꓠꓵ ꓠꓲꓹ ꓐꓯ ꓟ ꓔꓯ ꓠꓹ ꓟ ꓕꓲ ꓗꓪ ꓪꓴꓸ ꓡꓰ ꓗꓷ ꓕꓲ ꓒ ꓟ ꓬꓲ ꓗꓷ ꓕꓯ ꓮ ꓡꓲ ꓥ ꓓ ꓖꓶ ꓮ ꓡꓲ ꓐꓯ ꓓꓴ ꓥ ꓖꓪ ꓗꓷ ꓫꓬꓼ ꓡ ꓫꓬꓼ ꓡ ꓥ ꓟꓶ ꓣꓳ ꓮ ꓟꓶ ꓠꓬꓲ ꓟꓲ ꓟꓶ ꓛꓲ ꓗꓪ ꓪ ꓡꓰ ꓗꓷ ꓟꓽ ꓗꓪ ꓛꓲ ꓪ ꓔ ꓕꓱ ꓟ ꓕꓱ ꓡꓰ ꓕꓵꓼ ꓮ ꓢꓲ ꓗꓪ ꓓꓽ ꓖ ꓟ ꓕꓱ ꓡꓰ ꓙꓵꓻ ꓮ ꓢꓲ ꓠꓲ ꓔꓷꓹ ꓬꓰ ꓓꓴ ꓕꓲ ꓫꓵꓽ ꓟ ꓠꓯ ꓥ ꓕꓲ ꓕꓲ ꓙꓱ ꓡꓱ ꓔꓷꓹ ꓛꓲ ꓟ ꓗꓪ ꓪ ꓡ ꓠꓹ ꓪ ꓡ ꓗꓪ ꓔꓷꓹ ꓔꓷꓹ ꓠꓴ ꓬꓲ ꓧꓶꓸ ꓕꓲ ꓔꓷꓹ ꓑꓰ ꓝꓲ ꓐꓯ ꓓꓴ ꓮꓸ ꓫꓵ ꓓꓴ ꓬꓲ ꓤ ꓟ ꓔꓯ ꓬꓲ ꓠꓲ ꓧꓶꓸ ꓕꓲ ꓣꓳ ꓑꓲꓸ ꓓꓴ ꓣꓳ ꓪꓸ ꓖꓳ ꓓꓴ ꓛꓸ ꓙ ꓖꓳ ꓓꓴ ꓖꓳ ꓕꓶꓻ ꓡꓳ ꓓꓰ ꓡꓳ ꓡ ꓚꓬ ꓐꓯ ꓬꓲ ꓔꓯ ꓢꓲ ꓜꓯꓼ ꓐꓯ ꓖꓶ ꓜꓯꓼ ꓝꓲ ꓐꓯ ꓢꓲ ꓠꓲ ꓖꓳ ꓠꓯꓸ ꓛꓲ ꓬꓲ ꓤ ꓔꓯ ꓠꓲꓹ ꓠꓵ ꓟ ꓔꓯ ꓬꓲ ꓠꓹ ꓢꓲ ꓔꓷꓹ ꓑꓰ ꓕꓽ ꓕꓲ ꓬꓲ ꓚꓬ ꓔꓯ ꓠꓲ ꓬꓲ ꓠꓲ ꓧꓶꓸ ꓕꓯ ꓔꓷꓹ ꓪꓳ ꓕꓽ ꓖꓳ ꓕꓲ ꓗꓹ ꓔꓲ ꓮ ꓡꓲ ꓡꓳ ꓟꓽ ꓥ ꓮ ꓡꓲ ꓟꓽ ꓥ ꓗꓷ ꓣꓳ ꓕꓲ ꓪꓴꓸ ꓐꓯ ꓕꓲ ꓪꓴꓸ ꓚꓳ ꓜꓲꓽ ꓙ ꓢꓴ ꓔꓷꓹ ꓑꓰ ꓡ ꓐꓯ ꓕꓱ ꓕꓱ ꓠꓲꓹ ꓞꓹ ꓡꓯꓼ ꓠꓬꓲ ꓗꓷ ꓟ ꓣꓳ ꓔꓯ ꓡꓰ ꓠꓬ ꓤ ꓙꓵꓽ ꓪ ꓡꓰ ꓠꓬꓲ ꓗꓷ ꓐꓯ ꓐꓯ ꓛꓳ ꓟꓳ ꓐꓯ ꓞꓲ ꓟ ꓖꓶ ꓙꓰ ꓧꓹ ꓧꓹ ꓫꓵ ꓐꓲ ꓐꓲ ꓫꓵ ꓠꓲꓹ ꓞꓹ ꓖꓶ ꓖꓪ ꓠꓬ ꓐꓯ ꓢꓲ ꓠꓲ ꓧꓳꓽ ꓔꓯꓹ ꓡꓳ꓿ ꓧꓳꓽ ꓔꓯꓹ ꓡ ꓕꓽ ꓗꓹ ꓛꓲ ꓟ ꓑꓮꓲ ꓓꓽ ꓟ ꓕꓲ ꓟ ꓬꓲ ꓪ ꓡꓰꓳ꓿ ꓖꓪ ꓮꓸ ꓠꓬꓲ ꓬꓯꓼ ꓔ ꓟ ꓮꓸ ꓠꓬꓲ ꓑꓸ ꓟ ꓖꓶ ꓞꓰꓼ ꓤ ꓢꓲ ꓠꓲ ꓑꓮꓲ ꓕꓲ ꓟ ꓬꓲ ꓪ ꓡꓰꓳ꓿ ꓐꓹ ꓐ ꓠꓵ ꓠꓲꓹ ꓐꓯ ꓫꓵ ꓠꓲ ꓮꓸ ꓣꓳ ꓫꓵ ꓟꓽ ꓥ ꓐꓯ ꓢꓲ ꓒꓽ ꓬꓰ-ꓢꓴ ꓡꓰ ꓬꓲ ꓧꓶꓸ ꓕꓯ ꓔꓷꓹ ꓩꓴ ꓡ ꓢꓲ ꓣꓳ ꓔꓯ ꓔꓷꓹ ꓪ ꓡ ꓟ ꓬꓲ ꓔꓯ ꓓꓶꓽ ꓠ ꓔ ꓣꓳ ꓔꓯ ꓓꓶꓽ ꓜꓯꓼ ꓠ ꓔ ꓟ ꓬꓲ ꓠꓲ ꓟꓯꓻ ꓦ ꓗꓷꓳ꓿ ꓬꓲ ꓔꓯ ꓢꓲ ꓔꓲ ꓬꓯꓼ ꓗꓷꓳ꓿ ꓬꓲ ꓔꓯ ꓔꓲ ꓬꓯꓼ ꓗꓷ ꓠꓽ ꓣꓳ ꓕꓲ ꓧꓪꓹ ꓡꓲ ꓩꓴ ꓡꓳ ꓕꓲ ꓬꓲ ꓔꓯ ꓐꓬꓱꓽ ꓗꓪ ꓗꓷ ꓕꓲ ꓟ ꓙꓳ ꓢꓴ ꓕꓲ ꓢꓲ ꓒꓽ ꓬꓰ-ꓢꓴ ꓠꓲ ꓐꓯ ꓟꓸ ꓠꓬꓲ ꓟ ꓪꓴ-ꓢ ꓠꓵ ꓠꓲꓹ ꓠꓬ ꓮ ꓠꓵ ꓙꓵꓽ ꓗ ꓦꓬꓼ ꓠꓬꓲ ꓗꓪ ꓔꓬ ꓢꓲꓽ ꓕꓽ ꓥ ꓟꓲ ꓪꓴ-ꓢ ꓠꓵ ꓠꓲꓹ ꓠꓽ ꓕꓱ ꓡꓱ ꓙꓳ ꓢꓲ ꓙꓳ ꓟ ꓐꓯ ꓟ ꓢꓲ ꓒꓽ ꓬꓰ-ꓢꓴ ꓠꓲ ꓖꓳ ꓕꓯ ꓟꓲ ꓣꓳ ꓔꓯ ꓢꓷꓸ ꓝꓲ ꓟ ꓥꓳ ꓥ꓿ ꓮ ꓠꓬꓲ ꓣꓳ ꓐꓹ ꓐ ꓠꓵ ꓠꓲꓹ ꓕꓲ ꓟ ꓔꓯ ꓮ ꓔꓳ ꓟ ꓑꓹ ꓒꓲꓼ ꓠꓹ ꓟ ꓣꓳ ꓥ ꓟꓲ ꓙꓽ ꓖꓶ ꓔ ꓢꓲ ꓠꓲ ꓧꓪꓸ ꓛꓲ ꓔ ꓢꓲ ꓠꓲ ꓠꓬꓲ ꓟꓳꓻ ꓓꓴ ꓡꓯꓸ ꓔ ꓢꓲ ꓠꓲ ꓙꓽ ꓖꓶ ꓔ ꓡꓯ ꓣꓳ ꓟꓯꓸ ꓡꓯꓸ ꓒ ꓡ ꓟ ꓦꓬꓼ ꓠꓬꓲ ꓒ ꓕꓲ ꓠꓶꓽ ꓡꓳ꓿ ꓣꓳ ꓡꓰ ꓙꓽ ꓖꓶ ꓦ ꓪꓯꓼ ꓙꓽ ꓖꓶ ꓔ ꓪꓯꓼ ꓣꓳ ꓮ ꓡꓲ ꓟ ꓕꓲ ꓣꓳ ꓥ ꓟꓲ ꓙꓽ ꓖꓶ ꓔ ꓪꓯꓼ ꓡꓰ ꓝꓲ ꓡꓯ꓿ ꓗꓹ ꓛꓲ ꓛꓲ ꓪꓸ ꓛꓲ ꓛꓲ ꓣꓱꓽ ꓙ ꓡꓯꓽ ꓘꓳˍ ꓟ ꓠꓯꓸꓼ ꓗꓪ꓾ ꓫꓱꓸ ꓤ ꓡꓯꓽ ꓘꓳˍ ꓟ ꓠꓯꓸꓼ ꓗꓪ ꓪꓴ-ꓢ ꓠꓵꓻ ꓠꓲꓹ ꓕꓱ ꓟ ꓣꓳ ꓒ ꓐꓲ ꓘꓳ ꓣꓴ ꓢꓲ ꓠꓲ ꓢꓴ ꓔꓯ ꓥ ꓟꓲ ꓐꓱ ꓶ ꓐ ꓡ ꓗꓪ ꓛꓲ ꓐꓲ ꓡꓶꓽ ꓡꓰ ꓗꓪ ꓛꓲ ꓪꓴ-ꓢ ꓠꓵꓻ ꓠꓲꓹ ꓔꓯˍ ꓟꓲ ꓣꓳ ꓶ ꓘꓳ ꓣꓴ ꓟꓶ ꓠꓬ ꓢꓴ ꓔꓯˍ ꓟꓲ ꓐꓲ ꓡꓶꓽ ꓡꓰ ꓗꓪ ꓛꓲ ꓟꓳꓸ ꓖꓶ ꓓꓴ ꓬꓲ ꓪ ꓡꓰ ꓝꓲ ꓡꓯ꓿ ꓩꓽ ꓔ ꓡꓯ꓾ ꓙꓽ ꓖꓶ ꓔ ꓡꓯ ꓐꓯ ꓠꓴ ꓟ ꓠꓬꓲ ꓟꓲ ꓬꓲ ꓠꓬꓲ ꓶ ꓠꓲꓹ ꓫꓵˍ ꓟ ꓠꓬ ꓢꓲ ꓒꓽ ꓬꓰ-ꓢꓴ ꓡ ꓟ ꓟꓽ ꓟꓶ ꓫꓵ ꓓꓳ꓿ ꓮ ꓡꓲ ꓕꓲ ꓠꓬꓲ ꓡ ꓣꓳ ꓟꓽ ꓢꓷ꓾ ꓬꓲ ꓙꓲ ꓗꓷ ꓣꓳ ꓟꓽ ꓢꓷ꓿ ꓗꓳ ꓡꓱ ꓥ ꓟꓲ ꓬꓲ ꓡ ꓓꓴ ꓟ ꓬꓲ ꓡ ꓓꓴ ꓬꓰ ꓐꓯ ꓟ ꓠꓬ ꓢꓷ ꓢꓷ ꓡꓰ ꓮ ꓟꓶ ꓟꓲ ꓠꓯ ꓗꓪ ꓒꓬꓱꓽ ꓔꓬ ꓟ ꓬꓲ ꓫꓵꓽ ꓙꓲ ꓔꓯ ꓡꓳꓸ ꓠꓬꓲ ꓐꓯ ꓖꓶ ꓒ ꓕꓲ ꓠꓶꓽ ꓡ ꓟ ꓬꓲ ꓔꓲ ꓥꓳ꓿ ꓮ ꓡꓲ ꓕꓲ ꓑꓹ ꓗꓪ ꓣꓱꓽ ꓠꓬꓲ ꓐꓯ ꓟꓽ ꓗꓴꓸ ꓥ꓿ ꓳ ꓡꓱ ꓖꓶ ꓬꓲ ꓝꓲꓸ ꓠꓽ ꓠꓶꓽ ꓡꓳ ꓣꓳ ꓐꓯ ꓓꓴ ꓟ ꓠꓲ ꓙꓽ ꓪ꓿ ꓦ ꓟꓲ ꓗꓪ ꓟ ꓜꓽ ꓟ ꓠꓽ ꓮꓽ ꓘꓶꓸ ꓶꓼ ꓓꓽꓳ ꓟꓲꓽ ꓬꓰ ꓢꓴ ꓟ ꓢ ꓠꓲꓸ ꓡꓰ ꓐꓷˍ ꓟ꓿ ꓮ ꓡꓲ ꓠꓬꓲ ꓦ ꓟꓲ ꓗꓪ ꓟꓲꓽ ꓬꓰ ꓢꓴ ꓓꓵꓽ ꓙꓽ ꓠꓬ ꓦ ꓟꓲ ꓢꓲ ꓒꓽ ꓔꓯ ꓓꓰꓽ ꓐꓯˍ ꓣꓳ ꓡꓰ ꓦ ꓟꓲ ꓢꓲ ꓒꓽ ꓔꓯ ꓓꓰꓽ ꓪ ꓡꓰ ꓟ ꓠꓯꓸꓼ ꓗꓪ ꓣꓳ ꓥ ꓟꓲ ꓐꓯ ꓓꓴ ꓥ꓾ ꓣꓳ ꓥ ꓟꓲ ꓢꓯꓼ ꓕꓵꓼ ꓓꓴ ꓥ꓿ ꓦ ꓡꓱ ꓐꓳ ꓐꓳ ꓢꓯꓼ ꓕꓵꓼ ꓔꓬ ꓟ ꓬꓲ ꓡ ꓕꓯ ꓦ ꓡꓱ ꓐꓳ ꓐꓳ ꓢꓯꓼ ꓕꓵꓼ ꓔꓬ ꓢꓴ ꓟ ꓠꓽ ꓶꓼ ꓙꓳ ꓫꓱꓹ ꓙꓳˍ ꓐꓯˍ꓿ ꓖꓳ ꓡꓱ ꓠꓬꓲ ꓮꓽ ꓙꓵ ꓢꓴ ꓶꓼ ꓙꓳ ꓫꓱꓹ ꓙꓳ ꓡꓰ ꓠꓹ ꓟ ꓮꓽ ꓘꓶꓸ ꓢꓯꓼ ꓕꓵꓼ ꓡꓯ ꓐꓰ ꓬꓲ ꓠꓬꓲꓸ ꓖꓶ ꓠꓲꓹ ꓫꓵˍ ꓟ ꓕꓲ ꓗꓪ ꓛꓲ ꓟ ꓮꓽ ꓘꓶꓸ ꓫꓸ ꓟꓳ꓿ ꓮ ꓐꓯ ꓪꓽ ꓘꓶꓸ ꓕꓯ ꓕꓲ ꓘꓶꓽ ꓘꓴꓻ ꓢꓴ ꓥꓳ ꓥ ꓟꓸ ꓟꓲ ꓟꓽ ꓟꓲ ꓡꓰ ꓓꓴ ꓐꓱ ꓟꓴꓽ ꓗꓪ ꓟꓲ ꓠꓯ ꓚꓰꓼ ꓢꓴ ꓥꓪ ꓠꓴꓽ ꓔꓯ ꓠꓲꓹ ꓠꓵ ꓢꓴ ꓐꓹ ꓐ ꓪꓴ-ꓢꓺꓳ꓾ ꓙꓳˍ ꓟ ꓔꓯ ꓚꓰꓼ ꓓꓳ ꓦ ꓟ ꓔꓯ ꓙꓳ ꓔꓬ ꓝꓲ ꓢꓴ ꓠꓴ ꓥꓳ꓿ ꓢꓯꓼ ꓪ ꓧꓳꓽ ꓖꓶ ꓢꓴ ꓟꓲ ꓠꓴ ꓥꓳ꓿ ꓥꓪ ꓠꓴꓽ ꓥꓳ ꓡꓳꓸ ꓓꓴ ꓮꓽ ꓙꓵ ꓠꓴ ꓠꓯꓸꓼ ꓗꓪ ꓕꓱ ꓞꓹ ꓡꓳ꓿ ꓠꓬꓲꓸ ꓟꓲ ꓠꓴ ꓐꓯ ꓘꓶꓽ ꓗꓪ ꓐꓰ ꓥꓪ ꓠꓴꓽ ꓕꓱ ꓡꓯ ꓢꓳ ꓙ ꓡꓯꓽ ꓘꓳˍ ꓟ ꓠꓯꓸꓼ ꓗꓪ ꓥꓪ ꓠꓴꓽ ꓟꓲ ꓠꓴ ꓡꓰ ꓖꓶ ꓡ ꓟ ꓡꓯꓼ ꓫꓴ ꓬꓲ ꓫꓵꓹ ꓙꓰ ꓮ ꓟꓬ ꓫꓵꓽ ꓟꓽ ꓢꓲ ꓕꓱ ꓡꓰ ꓖꓶ ꓔ ꓟ ꓙꓳˍ꓿ ꓖꓳ ꓡꓱ ꓠꓬꓲ ꓠꓴ ꓡ ꓟ ꓔꓯ ꓥꓪ ꓠꓴꓽ ꓦꓴ ꓠꓬꓲ ꓟ ꓡꓰ ꓟꓽ ꓥ꓿ ꓕꓱ ꓡꓰ ꓕꓽ ꓕꓽ ꓐꓰ ꓡꓰ ꓦꓴ ꓠꓬꓲ ꓟ ꓡꓰ ꓟꓽ ꓥ꓿ ꓙꓽ ꓖꓶ ꓔ ꓢꓲ ꓠꓲ ꓠꓴ ꓡꓰ ꓥꓪ ꓠꓴꓽ ꓔꓯ ꓬꓰ ꓠꓹ ꓟ ꓟꓬꓱꓽ ꓐꓬꓱꓼ ꓘꓶꓽ ꓗꓪ ꓦ ꓡꓱ ꓐꓳ ꓐꓳ ꓬꓰ ꓔꓬ ꓪ ꓡꓰ ꓠꓹ ꓟ ꓬꓰ ꓒꓬꓱꓼ ꓠꓹ ꓟ ꓐꓱ ꓠꓴ ꓗꓴꓷꓼ ꓪꓴꓽ ꓡ ꓠꓹ ꓟ ꓗꓪ ꓥꓪ ꓠꓴꓽ ꓔꓯ ꓢꓯꓼ ꓧꓳꓽ ꓖꓶ ꓡꓯ ꓐꓰ ꓓꓰꓽ ꓟ ꓬꓰ-ꓢꓴ ꓟꓲ ꓗꓪ ꓐꓰ ꓓꓰꓽ ꓥꓳ꓿ ꓕꓲ ꓐꓰ ꓡ ꓢꓲ